ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓕꓱ ꓕꓲ ꓠꓬꓲ ꓠꓽ ꓠꓲ ꓠꓬꓲꓽ ꓝꓸ ꓶꓼ ꓙꓳ ꓫꓱꓹ ꓙꓳˍ ꓟ ꓦꓬꓼ ꓠꓬꓲ ꓥ ꓡꓳ꓿ ꓬꓲ ꓪꓴꓸ ꓕꓲ ꓝꓸ ꓠꓬ ꓣꓳꓽ ꓔꓯ ꓦꓬꓼ ꓠꓬꓲ ꓬꓲ ꓫꓵꓼ ꓕꓲ ꓠꓬꓲ ꓪꓴ-ꓢ ꓠꓲ ꓚꓰꓼ ꓖꓶ ꓡꓳ꓿ ꓠꓬꓲꓽ ꓝꓸ ꓕꓲ ꓝꓸ ꓠꓬ ꓠꓬꓲꓸ ꓠꓬꓲ ꓕꓱ ꓕꓲ ꓠꓬꓲ ꓠꓽ ꓠꓲ ꓬꓰ-ꓢꓴ ꓙꓲ-ꓢꓴ ꓣꓳꓽ ꓐꓱ ꓶ ꓫꓵꓻ ꓢꓲ ꓢꓯꓸ ꓬꓲꓼ ꓡ ꓟ ꓦꓬꓼ ꓠꓬꓲ ꓥ ꓟ ꓑꓶꓸ ꓓꓴ ꓠꓬꓲꓽ ꓝꓸ ꓶꓼ ꓙꓳ ꓫꓱꓹ ꓙꓳˍ ꓟ ꓦꓬꓼ ꓠꓬꓲ ꓥ ꓠꓬꓲ ꓪꓴ-ꓢ ꓔꓯ ꓫꓸ ꓟꓳ ꓠ ꓗꓹ ꓡꓳ꓿ ꓣꓳꓽ ꓙꓲ-ꓢꓴ ꓔꓯ ꓒꓬꓱꓽ ꓔꓳꓹ ꓟꓳꓻ ꓡꓯꓽ ꓘꓳ ꓟꓶˍ ꓔꓯ ꓥꓪ ꓠꓲꓹ ꓟ ꓗꓪ ꓮꓽ ꓘꓶꓸ ꓗꓹ ꓛꓲˍ꓿ ꓠꓬꓲꓸ ꓟꓲ ꓕꓱ ꓗꓪ ꓣꓳꓽ ꓟꓸ ꓒ ꓐꓹ ꓐꓲ ꓥ ꓟꓲ ꓟꓳꓻ ꓡꓯꓽ ꓘꓳ ꓟ ꓥ꓿ ꓮ ꓘꓰ ꓡ ꓤꓶꓽ ꓐꓯ ꓥ ꓬꓲ ꓟꓲ ꓠꓽ ꓠꓲ ꓥ ꓬꓲ ꓪꓴꓸ ꓙꓱ ꓦꓬ ꓜꓲꓻ ꓕꓽ ꓒ ꓜꓲ ꓒ ꓬꓳ ꓡꓱ ꓐꓯˍ꓿ ꓥ ꓟꓲ ꓠꓽ ꓬꓲ ꓮ ꓘꓰ ꓡ ꓤꓶꓽ ꓥꓳ ꓐꓯˍ꓿ ꓳ ꓠꓴ ꓖꓶ ꓥ ꓡꓰ ꓮ ꓘꓰ ꓓꓰˍ ꓐꓷˍ ꓥ ꓠꓲꓹ ꓟ ꓗꓪ ꓖꓳ ꓡꓱ ꓘꓳ ꓣꓴ ꓔ꓿ ꓠꓬꓲꓸ ꓟꓲ ꓕꓲ ꓗꓪ ꓟꓳꓻ ꓡꓯꓽ ꓘꓳ꓿ ꓕꓱ ꓗꓪ ꓣꓳ ꓛꓲ ꓡ ꓕꓯ ꓮꓽ ꓙꓵ ꓢꓴ ꓠꓲꓹ ꓒꓴ ꓠꓲꓹ ꓡꓱꓻ ꓡꓱˍ ꓪꓴ-ꓢ ꓔꓯ ꓫꓱꓸ ꓖꓶ ꓪꓴꓸ ꓓꓴ ꓕꓱꓼ ꓔꓬ ꓟ ꓔꓯ ꓡꓳꓸ ꓟꓳˍ ꓕꓯ ꓪꓴ-ꓢ ꓔꓯ ꓢꓷꓸ ꓢꓲ ꓪꓴ-ꓢ ꓔꓯ ꓦ ꓡꓱ ꓢꓴ ꓐꓴ ꓠꓬ ꓮ ꓡꓲ ꓫꓵꓽ ꓗꓪ ꓛꓲ ꓥ ꓟꓲ ꓠꓲꓹ ꓟ ꓣꓳ ꓓꓴ ꓟꓽ ꓙꓳ ꓙꓳ꓿ ꓒꓬꓱꓽ ꓟꓬ ꓐ ꓡꓰ ꓡꓰ ꓪꓴ-ꓢ ꓒꓬꓱꓽ ꓟꓬ ꓗꓪ ꓐꓰ ꓣꓳ ꓓꓳ ꓡ ꓟ ꓠꓬꓲ ꓟꓳꓻ ꓓꓴ ꓮꓽ ꓙꓵ ꓢꓴ ꓕꓱ ꓗꓪ ꓥ ꓟꓲ ꓕꓱ ꓡꓱ ꓣꓳ ꓖꓶ ꓔꓬ ꓟ ꓑꓶꓸ ꓓꓴ ꓮꓽ ꓘꓶꓸ ꓗꓹ ꓛꓲˍ ꓡꓳ꓿ ꓠꓬꓲꓸ ꓠꓬꓲ ꓥꓪ ꓠꓴꓽ ꓠꓬꓲꓽ ꓑꓸ ꓡ ꓢꓴ ꓕꓱ ꓗꓪ ꓡ ꓕꓯ ꓬꓰ ꓗꓪ ꓔꓬ ꓕꓯ ꓡꓰ ꓟꓸ ꓒ ꓚꓳ ꓟꓲ ꓕꓱ ꓮꓽ ꓠꓲꓹ ꓕꓲ ꓧꓪꓹ ꓧꓳꓽ ꓡ ꓢꓴ ꓟ ꓢꓷꓸ ꓠꓲ ꓖꓳ ꓟꓸ ꓒ ꓡꓴꓽ ꓛꓲ ꓠꓲ ꓕꓱ ꓗꓪ ꓗ ꓙꓽ ꓖꓶ ꓦ ꓥ ꓐꓯ ꓕꓯ ꓥ ꓗꓷ ꓗ ꓛꓲ ꓮꓽ ꓢꓳ ꓮꓸ ꓟꓲꓽ ꓠꓲ ꓐꓯ ꓪ ꓡꓰ ꓣꓴ ꓚꓴꓸ ꓗꓪ ꓠꓽ ꓟ ꓠꓽ ꓠꓽ ꓟꓳꓻ ꓪꓽ ꓘꓴ ꓠꓬꓲ ꓕꓱ ꓟ ꓔꓯ ꓮꓽ ꓘꓶꓸ ꓡꓳꓽ ꓟꓲꓽ ꓥꓪ ꓐꓯ ꓮꓽ ꓘꓶꓸ ꓬꓰ ꓠꓲ ꓓ ꓟꓽ ꓥ ꓮꓽ ꓘꓶꓸ ꓬꓰ ꓠꓲ ꓓꓳ ꓫꓵꓽ ꓘꓴ ꓣꓴ ꓕꓱ ꓟ ꓥꓳ꓿ ꓮ ꓕꓯ ꓕꓯ ꓫꓱꓸ ꓖꓶˍ ꓟ ꓟꓬꓽ ꓟꓬꓽ ꓡꓳꓸ ꓟꓳˍ ꓮꓽ ꓘꓶꓸ ꓢꓯꓼ ꓪꓽ ꓪ꓿ ꓮꓽ ꓢꓳ ꓣꓳꓽ ꓔꓯ ꓟꓴꓽ ꓖꓪ ꓧꓳꓽ ꓙ ꓡ ꓢꓴ ꓟꓸ ꓟ ꓟ ꓥ ꓟꓲ ꓢꓯꓼ ꓪꓽ ꓪ ꓟꓸ ꓟꓲ ꓚꓬꓴ ꓫꓵꓽ ꓥ ꓟꓽ ꓠꓽ ꓠ ꓠꓽ ꓪ꓿ ꓠꓬꓲꓸ ꓟꓲ ꓠꓽ ꓠꓲ ꓥ ꓖꓶ ꓠꓲ ꓬꓲ ꓪꓴꓸ ꓕꓲ ꓧꓪꓹ ꓕꓱ ꓗꓪ ꓚ ꓪ ꓟ ꓐꓶ ꓓꓴ ꓙꓲꓹ ꓖꓶ ꓡ ꓢꓴ ꓟꓸ ꓒ ꓐꓴ ꓮꓽ ꓙꓵ ꓢꓴ ꓔꓯ ꓥ ꓟꓬꓽ ꓘꓶꓸ ꓫꓸ ꓟꓳ꓿ ꓠ ꓠꓹ ꓙꓬ ꓡ ꓢꓴ ꓔꓯ ꓟꓬꓽ ꓘꓶꓸ ꓫꓸ ꓟꓳ ꓐꓯ ꓠꓲꓹ ꓫꓵˍ꓿ ꓪꓴꓸ ꓡꓰ ꓠꓬꓲ ꓣꓳ ꓪꓴ-ꓢ ꓤ ꓠꓱ ꓐꓯˍ ꓟ ꓠꓽ ꓠꓲ ꓕꓱ ꓟ ꓕꓯꓽ ꓢꓲ ꓪꓴꓽˍ ꓟ ꓟꓽ ꓙꓳ꓿ ꓟꓲ ꓠꓯ ꓗꓪ ꓪ ꓔꓲ ꓤ ꓠꓱ ꓕꓯꓽ ꓢꓲ ꓒꓴˍ ꓟ ꓣꓳ ꓪꓴ-ꓢ ꓤ ꓠꓱ ꓣꓳ ꓥꓳ꓿ ꓖꓳ ꓟ ꓠꓽ ꓬꓰ-ꓢꓴ ꓙꓲ-ꓢꓴ ꓬꓲ ꓫꓱꓸ ꓤ ꓠꓲꓹ ꓑꓶꓸ ꓓꓴ ꓟꓶˍ ꓟ ꓡꓯꓼ ꓫꓴ ꓓꓻˍ ꓟ ꓬꓲ ꓒꓵꓽ ꓐꓯ ꓖꓴ ꓟꓽ ꓓ ꓟ ꓒꓴ ꓠꓲꓹ ꓪꓽ ꓟꓲ ꓪꓴꓻ ꓖꓴ ꓟꓽ ꓓ ꓟ ꓟꓲ ꓕꓲ ꓟ ꓥ ꓡꓳ꓿ ꓪꓴ-ꓢ ꓤ ꓪꓴ-ꓢ ꓤ ꓠꓱ ꓟꓴꓽ ꓗꓪ ꓦꓲ ꓗꓪ ꓟ ꓑ ꓫꓬꓼ ꓟꓴꓽ ꓗꓪ ꓦꓲ ꓗꓪ ꓡꓯꓼ ꓪ ꓟꓶ ꓒꓵꓽ ꓢꓴ ꓕꓲ ꓞꓲꓼ ꓕꓲ ꓑ ꓟ ꓔꓲ ꓒ ꓫꓵꓽ ꓕꓱ ꓡꓱ ꓫꓵꓽ ꓟꓲ ꓪ ꓟ ꓠꓽ ꓕꓱ ꓟ ꓕꓲ ꓢꓲ ꓪꓴꓽ ꓟ ꓠꓽ ꓟꓽ ꓙꓳ꓿ ꓮ ꓡꓲ ꓠꓲ ꓕꓱ ꓗꓪ ꓠꓽ ꓠꓲ ꓮꓽ ꓢꓳ ꓥ ꓠꓴ ꓣꓱꓽ ꓤ ꓥꓪ ꓣꓳ ꓠꓬꓹ ꓐꓷˍ ꓟ ꓥ ꓥꓪ ꓣꓳ ꓕꓱ ꓕꓲ ꓠꓽ ꓟ ꓗꓪ ꓟꓸ ꓒ ꓔꓲ ꓖꓶ ꓑꓴ ꓔ ꓙꓳ ꓡꓳ ꓟ ꓥ꓿ ꓟꓸ ꓒ ꓔꓲ ꓔꓲ ꓠꓬ ꓢꓷꓸ ꓡꓯꓽ ꓗꓪ ꓗꓳ ꓟꓸ ꓒ ꓣꓳ ꓐꓲ ꓓꓰ ꓠꓽ ꓠꓲ ꓟꓳꓻ ꓠꓽ ꓠꓲ ꓟꓽ ꓟꓳꓻ ꓡꓯꓽ ꓘꓳ ꓠꓬꓲ ꓠꓬꓲ ꓟꓲ ꓕꓲ ꓗꓪ ꓟꓳꓻ ꓡꓯꓽ ꓘꓳ ꓟꓳ꓿ ꓪꓴ-ꓢ ꓣꓱꓽ ꓛꓰ ꓥꓳ꓿ ꓪꓴ-ꓢ ꓠꓲ ꓧꓳꓽ ꓦ ꓖꓶ ꓡꓳ ꓫꓬ꓿ ꓬꓲ ꓪꓽ ꓙꓲ-ꓢꓴ ꓔꓯ ꓪꓴ-ꓢ ꓠꓲ ꓗꓪ ꓧꓳꓽ ꓦ ꓖꓶ ꓡꓳ ꓫꓬ꓿ ꓮ ꓡꓲ ꓠꓲ ꓢꓲ ꓒ ꓬꓰ-ꓢꓴ ꓟꓴꓽ ꓗꓪ ꓓꓰ ꓬꓰ ꓔꓯ ꓬꓲ ꓡꓰ ꓐꓯˍ ꓟ ꓐꓯ ꓘꓶꓽ ꓕꓲ ꓘꓶꓽ ꓙꓳˍ ꓟ ꓥ꓿ ꓠꓴ ꓪꓽ ꓗꓪ ꓶ ꓕꓽ ꓖꓰ ꓟ ꓮ ꓟꓴ ꓕꓲ ꓝꓸ ꓡꓳꓸ ꓠꓬꓹ ꓟ ꓥ ꓙ ꓟꓳ ꓔ ꓟ ꓥ ꓔꓲ ꓫꓵ ꓕꓲ ꓣꓳ ꓝꓲ ꓩꓴ ꓡ ꓥꓳ꓿ ꓖꓳ ꓟ ꓛꓲ ꓡ ꓕꓽ ꓢꓲ ꓠꓴ ꓪꓽ ꓮ ꓡꓲ ꓗꓪ ꓣꓳ ꓔꓴ ꓐꓯ ꓙꓱ-ꓣꓴ-ꓢ-ꓡꓱ꓾ ꓬꓴ-ꓓ ꓟꓴ꓾ ꓢ-ꓟ-ꓡꓲ ꓟꓲ ꓠꓯ ꓑꓶꓸ ꓗꓪ ꓛꓲ ꓥꓪ ꓐꓱ ꓶ ꓢꓷꓸ ꓙ ꓟꓳ ꓙ꓿ ꓣꓳ ꓔꓯ ꓪꓴ-ꓢ ꓦ ꓠꓲ ꓧꓳꓽ ꓡ ꓟ ꓑꓶꓸ ꓓꓴ ꓟꓲ ꓠꓯ ꓑꓶꓸ ꓐꓯ ꓓꓻ ꓥꓳ꓿ ꓕꓱ ꓟ ꓥ ꓟꓲ ꓣꓳ ꓡꓳ ꓐꓱ ꓘꓶꓽ ꓥ ꓟ ꓑꓶꓸ ꓓꓴ ꓟꓲ ꓠꓯ ꓑꓶꓸ ꓓꓰ ꓥꓳ ꓡꓰ꓿ ꓟꓲ ꓠꓯ ꓑꓶꓸ ꓥꓳ꓿ ꓬꓲ ꓡꓳ ꓐꓱ ꓘꓶꓽ ꓟ ꓠꓽ ꓙꓲ ꓠꓽ ꓟꓲ ꓠꓯ ꓑꓶꓸ ꓙꓳ ꓙꓳ ꓥꓳ꓿ ꓣꓳ ꓔꓯ ꓕꓱ ꓗꓪ ꓣꓱꓽ ꓬꓯꓼ ꓠꓬꓲ ꓪꓴ-ꓢ ꓠꓲ ꓝꓲ ꓩꓴ ꓡꓳ ꓫꓬ꓿ ꓠꓴ ꓪꓽ ꓔꓳ ꓦ ꓦ ꓤ ꓙꓬ ꓟꓶ ꓡꓰ ꓟꓽ ꓢꓷ ꓟꓽ ꓥ꓿ ꓦ ꓦ ꓕꓽ ꓙꓽ ꓟꓶ ꓪꓴ-ꓢ ꓣꓱꓽ ꓛꓰ ꓘꓶꓸ ꓪꓴꓽˍ ꓡꓳ꓿ ꓐꓯ ꓥ ꓟꓲ ꓐꓯ ꓖꓴ ꓟꓽ ꓓ ꓟ ꓣꓱꓽ ꓛꓰ ꓓꓽ ꓟ ꓣꓳ ꓘꓳ ꓣꓴ ꓟꓳ ꓫꓵꓽ ꓥ ꓢꓳ ꓣꓳ ꓟꓴꓽ ꓗꓪ ꓖꓳ ꓓꓯ ꓪꓴ-ꓢ ꓣꓱꓽ ꓛꓰ ꓐꓯ ꓟꓴ ꓥ꓿ ꓖꓳ ꓡꓰ ꓮ ꓘꓶ ꓛꓲ ꓪꓴꓽˍ ꓐꓯ ꓐꓯ ꓖꓴ ꓟꓽ ꓓ꓿ ꓠꓬꓲꓸ ꓠꓬꓲ ꓣꓳꓽˍ ꓟꓲ ꓠꓯ ꓞꓲꓼˍ ꓟ ꓗꓪ ꓣꓳꓽ ꓬꓲꓼ ꓟꓶ ꓠꓬꓹ ꓖꓶ ꓠꓲ ꓪꓴ-ꓢ ꓟꓽ ꓬꓲꓼ ꓟꓶˍ ꓙꓳ꓿ ꓓ-ꓪꓵ ꓟꓴꓽ ꓗꓪ ꓕꓳ ꓗꓪ ꓐꓯ ꓔ ꓟ ꓥ꓿ ꓣꓳꓽ ꓬꓲꓼ ꓟꓶˍ ꓟꓲ ꓪꓴ-ꓢ ꓬꓲ ꓟꓽ ꓬꓲꓼ ꓟꓶ ꓙꓳ꓿ ꓮꓸ ꓫꓵ ꓑꓶꓸ ꓓꓴ ꓠꓬꓲꓸ ꓪꓰ ꓕꓱ ꓕꓲ ꓠꓬꓲ ꓦꓬꓼ ꓠꓬꓲ ꓬꓲ ꓫꓵꓼ ꓕꓲ ꓠꓬꓲ ꓟ ꓗꓪ ꓣꓳꓽ ꓢꓯꓸ ꓔꓬ ꓠꓹ ꓟ ꓣꓳꓽ ꓜꓽ ꓠꓹ ꓟ ꓖꓪꓽ ꓠꓹ ꓟ ꓓꓳ ꓠꓹ ꓟ ꓮꓽ ꓙꓵ ꓮꓽ ꓟꓲ ꓟꓶ ꓘꓹ ꓬꓲ ꓟꓽ ꓬꓲꓼ ꓟꓶ ꓟꓶ ꓚꓰꓼ ꓢꓲ ꓠꓲ ꓠꓬꓲꓸ ꓟꓲ ꓦꓬꓼ ꓠꓬꓲ ꓕꓱ ꓕꓲ ꓟꓽ ꓟꓽ ꓟꓶ ꓥꓳ ꓫꓵꓽ ꓥꓳ ꓡꓰ꓿ ꓬꓲ ꓐꓯ ꓘꓶꓽ ꓕꓲ ꓘꓶꓽ ꓗꓪ ꓐꓰ ꓐꓯ ꓗꓷ ꓡ ꓕꓽ ꓟꓲ ꓠꓯ ꓕꓱ ꓟ ꓠꓽ ꓮ ꓡꓲ ꓗꓷ ꓡꓰ ꓐꓯ ꓐꓽ ꓘꓳ ꓥ ꓠꓴꓽ ꓡꓳ ꓪꓴꓸ ꓠꓴꓽ ꓥꓪ ꓠꓲ ꓐꓽ ꓘꓳ ꓐꓯˍ ꓥ꓿ ꓦꓯꓹ ꓡꓳ ꓚꓬ꓾ ꓦꓯꓹ ꓡꓳ ꓚꓬ ꓐꓯ ꓢꓴ ꓖꓶ ꓙꓳˍ꓾ ꓐꓽ ꓘꓳ ꓐꓯ ꓢꓴ ꓖꓶ ꓙꓳˍ꓿ ꓦꓯꓹ ꓡꓳ ꓚꓬ ꓙꓱꓽ ꓬꓰˍ ꓟ ꓡꓰ ꓐꓰ ꓪꓴ-ꓢ ꓠꓲ ꓕꓲ ꓘꓶꓽ ꓮꓽ ꓙꓳ ꓙꓵꓽ ꓡ ꓟꓲ ꓕꓱ ꓟ ꓐꓬ ꓓꓴ ꓥꓳ꓿ ꓖꓳ ꓡꓱ ꓥ ꓟꓲ ꓟꓽ ꓐꓬ ꓡꓰˍ ꓟ ꓕꓲ ꓝꓲꓸ ꓗꓪ ꓣꓳ ꓮꓽ ꓘꓶꓸ ꓒꓵꓽˍ ꓟ ꓪꓴ-ꓢ ꓬꓲ ꓣꓱꓽ ꓛꓰ ꓕꓱ ꓟ ꓔꓯ ꓠꓲꓹ ꓟ ꓗꓪ ꓗꓶ ꓔ ꓢꓲ ꓠꓬꓲ ꓣꓳ ꓢꓯꓸ ꓔꓬ ꓠꓹ ꓟ ꓥꓳ꓿ ꓠꓬꓲꓸ ꓟꓲ ꓡꓳꓹ ꓬꓰˍ ꓟ ꓦꓬꓼ ꓠꓬꓲ ꓠꓽ ꓮꓽ ꓡ ꓮꓽ ꓡ ꓐꓯ ꓔ ꓠꓽ ꓪꓴꓸ ꓟ ꓠꓽ ꓮꓽ ꓘꓶꓸ ꓟꓽ ꓟꓶ ꓧꓪꓽ ꓪ ꓕꓲ ꓟ ꓟ ꓕꓴ ꓪ ꓔ ꓬꓲ ꓐꓽ ꓙꓳ ꓡꓳꓸ ꓠꓬꓹ ꓥꓳ ꓡꓯ꓿ ꓦꓯꓸ ꓓꓳꓽ ꓠꓸ ꓢꓴ ꓮꓽ ꓘꓶꓸ ꓢꓯꓸ ꓔ ꓣꓳ ꓡꓳ ꓪꓴꓸ ꓢꓴ ꓠꓽ ꓦꓯꓸ ꓓꓳꓽ ꓮꓽ ꓘꓶꓸ ꓠꓸ ꓦꓯꓸ ꓓꓳꓽ ꓑꓶꓽ ꓙ ꓟꓶ ꓦꓯꓸ ꓟ ꓝꓲ ꓝꓲ ꓜꓲꓽ ꓡ ꓕꓯ ꓬꓲ ꓪꓴꓸ ꓜꓲꓽ ꓡ ꓟ ꓦꓯꓸ ꓖꓴ ꓛꓲ ꓤ ꓟ ꓕꓲ ꓠꓶꓸ ꓟ ꓜꓲꓽ ꓙꓳ ꓫꓵ꓿ ꓕꓲ ꓟ ꓔꓯ ꓐꓶ ꓖꓴ ꓐꓯ ꓦꓯꓸ ꓑ ꓥ ꓦꓯꓸ ꓒ ꓟ ꓟꓽ ꓪꓳ ꓐꓯ ꓢꓲ ꓠꓲ ꓪꓴꓸ ꓟ ꓔꓯ ꓩꓴ ꓖꓶ ꓢꓲ ꓦꓯꓸ ꓑ ꓬꓲ ꓓꓻ ꓟ ꓜꓲꓽ ꓢꓲ ꓐꓶ ꓙꓳ ꓫꓵ꓿ ꓮꓽ ꓡ ꓮꓽ ꓡ ꓐꓯ ꓢꓲ ꓠꓲ ꓡꓳꓸ ꓠꓬꓲ ꓫꓵ꓿ ꓪꓴꓸ ꓡꓰ ꓠꓲ ꓟꓲ ꓠꓯ ꓕꓱ ꓟ ꓗꓪ ꓟꓲ ꓠꓯ ꓕꓱ ꓟ ꓐꓬ ꓡꓰ ꓠꓹ ꓟ ꓐꓰ ꓣꓳ ꓟꓴꓽ ꓗꓪ ꓦꓲ ꓕꓲ ꓞꓲꓼ ꓕꓲ ꓑ ꓦꓲ ꓗꓪ ꓙꓰ ꓠꓹ ꓟ ꓦꓲ ꓠꓬꓲ ꓠꓲ ꓮꓽ ꓡ ꓠꓽ ꓠꓲ ꓮꓽ ꓡ ꓓꓰ ꓥꓳ꓿ ꓒ ꓕꓲ ꓥꓳ ꓒ ꓕꓲ ꓗꓪ ꓮꓸ ꓫꓵ ꓑꓶꓸ ꓓꓴ ꓞꓳ ꓤ ꓫꓱꓹ ꓐꓬ ꓡꓰ ꓖꓴ ꓥ꓿ ꓞꓳ ꓤ ꓟꓽ ꓙꓲ ꓖꓴ ꓡꓯ ꓗꓶꓸ ꓝꓲ ꓞꓰꓹ ꓕꓲ ꓟ ꓠꓽ ꓪꓽ ꓧꓪ ꓠꓲꓹ ꓟ ꓟ ꓟꓽ ꓪꓽ ꓖꓴ ꓥ꓿ ꓘꓴ ꓜꓲ ꓞꓳ ꓗꓪ ꓥ ꓟꓲ ꓢꓴ ꓟ ꓓꓰ ꓙꓳ ꓟ ꓓꓰ ꓗꓴꓷꓼ ꓘꓴ ꓗꓪ ꓥ ꓟꓲ ꓗꓴꓷꓼ ꓛꓱ ꓗꓪ ꓒꓳꓹ ꓡꓯꓽ ꓘꓳ ꓟ ꓕꓲ ꓫꓵꓽ ꓕꓲ ꓪꓳꓼ ꓟ ꓠꓲꓹ ꓜꓳ ꓡꓯꓽ ꓘꓳ ꓟ ꓗꓳꓹ ꓡꓯꓽ ꓘꓳ ꓟ ꓐꓯ ꓖꓴ ꓟꓽ ꓓ꓿ ꓟꓲ ꓠꓯ ꓕꓱ ꓟ ꓗꓪ ꓠꓽ ꓖꓳ ꓡꓱ ꓗꓷ ꓡ ꓕꓯ ꓬꓰ-ꓢꓴ ꓐꓯ ꓔ ꓟ ꓐꓯ ꓘꓶ ꓠꓽ ꓮ ꓡꓲ ꓗꓪ ꓙꓳ ꓢꓲ ꓗꓴ ꓐ ꓥ ꓢꓲ ꓗꓴ ꓐ ꓟꓽ ꓶ ꓟꓽ ꓗꓹ ꓘꓶ ꓒꓬꓽ ꓬꓲ ꓐꓯ ꓔ ꓟ ꓠꓽ ꓗꓹ ꓘꓶ ꓒꓬꓽ ꓪꓴꓸ ꓡꓰ ꓥ ꓟꓬ ꓟꓶ ꓣꓳ ꓐꓯ ꓠꓬ ꓠꓬ ꓗꓷ ꓛꓲ ꓐꓯ ꓠꓽ ꓓ ꓠꓬ ꓗꓷ ꓛꓲ ꓠꓽ ꓖꓴ ꓣꓳ ꓒ ꓕꓲ ꓥꓳ꓿ ꓪꓴꓸ ꓟ ꓢꓲ ꓡꓳ ꓬꓲ ꓓꓴ ꓟꓽ ꓙꓳ꓿ ꓪꓴꓸ ꓡꓰ ꓠꓲ ꓮꓽ ꓘꓶꓸ ꓗꓹ ꓛꓲ ꓡꓳ꓿ ꓮꓽ ꓘꓶꓸ ꓠꓲꓹ ꓟ ꓢ ꓓꓴ ꓙꓳ꓿ ꓪꓴ-ꓢ ꓣꓱꓽ ꓛꓰ ꓕꓱ ꓟ ꓑꓶꓸ ꓓꓴ ꓠꓲ ꓥꓳ꓿ ꓖꓳ ꓡꓱ ꓠꓬꓲ ꓠꓬꓲꓸ ꓠꓬꓲ ꓥꓪ ꓠꓴꓽ ꓠꓬꓲꓽ ꓑꓸ ꓡ ꓢꓴ ꓔꓯ ꓥ ꓟꓲ ꓬꓲ ꓙꓲ ꓖꓶ ꓡ ꓠꓬꓲ ꓬꓲ ꓪꓴꓸ ꓕꓲ ꓧꓪꓹ ꓛꓲ ꓡ ꓕꓯ ꓬꓲ ꓪꓴꓸ ꓓꓰ ꓬꓲ ꓙꓲ ꓟꓶ ꓟ ꓑꓶꓸ ꓓꓴ ꓮꓽ ꓘꓶꓸ ꓗꓹ ꓛꓲ ꓮꓽ ꓘꓶꓸ ꓠꓲꓹ ꓗꓪ ꓫꓸ ꓕꓲ ꓧꓪꓹ ꓠꓲꓽ ꓢꓷꓸ ꓙ ꓟꓳ ꓙ ꓓꓴ ꓥꓳ ꓥ꓿ ꓥꓪ ꓠꓴꓽ ꓡꓽ ꓬꓰ ꓥ ꓟꓲ ꓥꓪ ꓠꓴꓽ ꓠꓬꓲꓽ ꓑꓸ ꓡ ꓢꓴ ꓡꓽ ꓬꓰ ꓥ ꓟꓲ ꓢꓷꓸ ꓙ ꓟꓳ ꓙ ꓓꓴ ꓥꓳ꓿ ꓕꓱ ꓕꓲ ꓧꓪꓹ ꓠꓬ ꓥꓪ ꓟꓬꓽ ꓠꓬꓲ ꓠꓽ ꓠꓲ 2008 ꓘꓳꓼ ꓗꓪ ꓙꓳ ꓬꓲ ꓟ ꓠꓻ ꓓꓴ ꓙꓳ ꓢꓲ ꓠꓲ ꓬꓲ ꓟ ꓔꓯ ꓑ ꓕꓲ ꓗꓪ ꓬꓲ ꓟ ꓔꓯ ꓦꓵꓻ ꓙ ꓢꓴ ꓮ ꓔꓯ ꓬꓲ ꓟ ꓟꓽ ꓠꓬꓹ ꓔ ꓬꓲ ꓖꓶ ꓠꓲ ꓠꓲꓹ ꓟ ꓟ ꓡꓯꓽ ꓡꓯꓹ ꓗꓷ ꓢꓲ ꓠꓲ ꓠꓲꓹ ꓟ ꓫꓸ ꓔ ꓟ ꓑꓶꓸ ꓓꓴ ꓮꓸ ꓠ ꓥ ꓠꓬꓲ ꓑꓸ ꓡ ꓖꓪ ꓙꓲ ꓡꓯꓽ ꓘꓳ ꓢꓲ ꓬꓲ ꓠꓲꓹ ꓟ ꓢ ꓓꓴ ꓐꓯ ꓢꓲ ꓠꓲ ꓕꓱ ꓡꓱ ꓧꓳꓽ ꓡꓳ ꓫꓵꓽ ꓥꓳ꓿ ꓧꓳꓽ ꓡ ꓔꓯ ꓙꓳ ꓡ ꓪ ꓗꓹ ꓟ ꓠꓽ ꓠꓲ ꓥ ꓠꓬꓲ ꓑꓸ ꓡ ꓔꓯ 15 ꓦꓬꓼ ꓠꓬꓹ ꓓꓴ ꓖꓶ ꓩꓴ ꓡ ꓐꓴ ꓪꓴꓸ ꓥ ꓠꓬꓲ ꓑꓸ ꓡ 15 ꓦꓬꓼ ꓠꓬꓹ ꓟꓽ ꓘꓴ꓿ ꓠꓬꓹ ꓟꓽ ꓘꓴ꓿ ꓬꓲꓼ ꓤ ꓬꓲꓼ ꓠꓹ ꓟ ꓮꓽ ꓘꓶꓸ ꓫꓸ ꓔ ꓥꓳ ꓡꓰ꓿ ꓬꓲꓼ ꓤ ꓐꓯ ꓟ ꓠꓽ ꓦꓲ ꓢꓲ ꓒꓽ ꓟ ꓣꓳ ꓠꓬꓹ ꓠꓴ ꓟ ꓗꓪ ꓠꓬꓹ ꓟꓽ ꓜꓳꓽ ꓥ ꓟꓽ ꓢꓷꓸ꓿ ꓫꓱꓹ ꓠꓹ ꓟꓽ ꓔꓶꓸ ꓫꓵꓽ ꓔꓯ ꓫꓱꓹ ꓗꓷ ꓟꓽ ꓢꓷꓸ꓿ ꓬꓲ ꓢꓲ ꓒꓽ ꓤ ꓓꓴ ꓚꓬꓹ ꓟ ꓣꓳ ꓡꓰ ꓤ ꓗꓷ ꓟꓽ ꓢꓷꓸ꓿ ꓬꓲꓼ ꓤ ꓐꓯ ꓟ ꓠꓽ ꓮꓽ ꓘꓶꓸ ꓤ ꓟꓳ ꓫꓸ ꓐꓷ꓿ ꓔꓲ ꓑꓹ ꓤ ꓠꓬꓹ ꓠꓴ ꓟ ꓡꓰ ꓠꓬ ꓮꓽ ꓘꓶꓸ ꓪꓴꓽ ꓧꓶ꓿ ꓪꓴꓸ ꓠꓲ ꓟꓶ ꓫꓵ ꓓꓰ ꓠꓲ ꓠꓬꓹ ꓟꓽ ꓘꓴ ꓠꓹ ꓔ꓿ ꓪꓴꓸ ꓡꓰ ꓠꓲ 13 ꓠꓬꓲ ꓟ ꓔꓯ ꓠꓲ ꓬꓰ ꓥꓳ꓿ ꓮ ꓡꓲ ꓠꓲ ꓕꓲ ꓗꓪ ꓠꓬꓹ ꓕꓲ ꓝꓲꓸ ꓤ ꓗꓪ ꓠꓲ ꓣꓳ ꓕꓱ ꓡꓱ ꓕꓲ ꓠꓲꓹ ꓕꓲ ꓪꓺꓼ ꓙ ꓡꓯꓽ ꓘꓳ ꓟ ꓠꓽ ꓪꓴ-ꓢ ꓣꓱꓽ ꓛꓰ ꓥꓳ꓿ ꓟ ꓠꓽ ꓠꓽ ꓪꓽ ꓘꓴ ꓙ ꓡꓯꓽ ꓘꓳ ꓡꓯ꓿ ꓮꓽ ꓘꓶꓸ ꓠꓲꓹ ꓘꓪ ꓫꓵ ꓕꓱ ꓙꓳ ꓧꓶꓸ ꓕꓯ ꓗꓳꓸ ꓡ ꓟ ꓦꓬꓼ ꓠꓬꓲ ꓗꓪ ꓐꓰ ꓮ ꓟꓶ ꓦꓬꓼ ꓠꓬꓲ ꓠꓽ ꓠꓲ ꓟꓽ ꓫꓱꓹ ꓖꓴ ꓪ꓾ ꓟꓴꓽ ꓫꓱꓹ ꓖꓶ ꓑꓶꓸ ꓖꓴ ꓪ꓿ ꓟ ꓥ ꓧꓶꓸ ꓕꓯ ꓮꓸ ꓙꓬ ꓖꓴ ꓠꓬ ꓟꓽ ꓙꓲ ꓫꓵꓽ ꓝꓲ ꓠꓲꓹ ꓖꓶ ꓮꓸ ꓙꓬ ꓘꓶꓸ ꓙꓲ ꓡꓳ ꓟꓲ ꓟ ꓠꓽ ꓮꓽ ꓘꓶꓸ ꓫꓸ ꓢꓴ ꓠꓬ ꓕꓱ ꓟ ꓠꓽ ꓣꓳ ꓠꓽ ꓪꓴ-ꓢ ꓔꓯ ꓙꓱꓽ ꓢꓴ ꓖꓶ ꓠꓬ ꓟꓽ ꓥ꓿ ꓕꓲ ꓐꓱ ꓟ ꓠꓽ ꓠꓲ ꓪꓴ-ꓢ ꓖꓶ ꓕꓱ ꓟ ꓕꓲ ꓓꓰꓺ ꓟꓽ ꓥꓳ꓿ ꓕꓲ ꓘꓳꓼ ꓕꓲ ꓘꓳꓼ ꓮꓸ ꓙꓬ ꓙꓲꓽ ꓐꓯ ꓢꓴ ꓖꓶ ꓠꓬ ꓪꓴ-ꓢ ꓠꓲ ꓟꓸ ꓠꓬꓲ ꓫꓵꓽ ꓞꓳ ꓤ ꓔꓯ ꓠꓴ ꓪꓽ ꓧꓪꓸ ꓛꓲ ꓟꓲ ꓠꓯ ꓕꓱ ꓟ ꓠꓬ ꓕꓶꓸ ꓟ ꓟꓽ ꓥ꓿ ꓮ ꓡꓲ ꓕꓲ ꓑꓹ ꓪ ꓗꓷ ꓡ ꓟ ꓠꓴ ꓟꓽ ꓢꓷꓸ꓿ ꓪꓰ ꓠꓴ ꓪꓽ ꓙ ꓟꓳ ꓐꓯ ꓢꓲ ꓠꓲ ꓟꓸ ꓠꓬꓲ ꓫꓵꓽ ꓪꓴꓸ ꓟ ꓣꓳ ꓢꓳ ꓣꓴ ꓗꓴ ꓠꓽ ꓔ ꓥ꓿ ꓪꓴꓸ ꓟ ꓑꓶꓸ ꓓꓴ ꓠꓬꓲ ꓕꓱ ꓡꓱ ꓪꓴ-ꓢ ꓣꓱꓽ ꓛꓰ ꓔꓯ ꓮꓽ ꓘꓶꓸ ꓫꓸ ꓟꓳ ꓠꓬꓲ ꓟꓲ ꓕꓲ ꓗꓪ ꓬꓲ ꓙꓵꓹ ꓔꓶ ꓔꓳ ꓫꓵꓽ ꓙꓳ ꓥ ꓟꓽ ꓢꓷꓸ ꓟꓳ꓿ ꓕꓲ ꓘꓴ ꓞꓳ ꓕꓲ ꓟ ꓟ ꓗꓪ ꓬꓲ ꓙꓵꓹ ꓟ ꓔꓶ ꓥ ꓢꓲ ꓠꓲ ꓮꓽ ꓘꓶꓸ ꓟꓸ ꓟꓲ ꓙꓳ ꓮꓽ ꓘꓶꓸ ꓠꓲꓹ ꓟ ꓗꓪ ꓡꓲꓽ ꓓꓴ ꓙꓳ ꓟ ꓥ ꓠꓴ ꓬꓰ ꓖꓴ ꓪ ꓟꓸ ꓒ ꓡꓰ ꓬꓰ ꓠꓴ ꓢꓯꓸ ꓐꓯ ꓢꓴ ꓟ ꓠꓽ ꓘꓶꓸ ꓬꓲ ꓠꓲꓹ ꓡꓱ ꓡꓱ ꓢꓲ ꓟꓸ ꓟꓲ ꓙꓳ ꓖꓶ ꓠꓲ ꓟꓴꓽ ꓗꓪ ꓝꓲ ꓢꓲ ꓚꓬꓴ ꓬꓲ ꓬꓲ ꓠꓲꓹ ꓟ ꓡꓱ ꓬꓲ ꓠꓻ ꓫꓬꓹ ꓬꓲ ꓟ ꓟꓸ ꓒ ꓟꓬꓱ ꓛꓲ ꓙꓬ ꓬꓲ ꓔ ꓢꓲ ꓠꓲ ꓟꓸ ꓒ ꓥ ꓢꓲ ꓙ ꓟꓳ ꓙ ꓕꓲ ꓙꓲ ꓖꓴ ꓡꓯ ꓐꓯ ꓟꓲ ꓠꓯ ꓥꓪ ꓟ ꓔꓯ ꓢ ꓘꓱ ꓟ ꓔ ꓐꓯ ꓪꓰ ꓥ ꓡꓯ ꓐꓯ ꓢꓲ ꓠꓲ ꓚ ꓠꓴ ꓞꓲ ꓟ ꓛꓬ ꓡꓰ ꓟ ꓠꓽ ꓡꓳ꓿ ꓗꓸ ꓠꓯꓹ ꓢ ꓙꓳ ꓟꓸ ꓒ ꓟꓬꓱ ꓛꓰ ꓠꓲ ꓬꓲ ꓛꓲ ꓟꓶ ꓟ ꓡꓰ ꓕꓱ ꓙꓲ ꓡꓳ ꓬꓲ꓿ ꓥ ꓗꓸ ꓠꓯꓹ ꓢ ꓙꓳ ꓢ ꓓꓯ ꓟ ꓠꓲ ꓙꓲ ꓓ ꓟ ꓑꓶꓸ ꓓꓴ ꓕꓱ ꓡꓱ ꓕꓱ ꓥꓳ꓿ ꓫꓸ ꓠꓬ ꓬꓲ ꓦꓬꓼ ꓙꓳ ꓖꓼ ꓕꓶꓸ ꓩꓴ ꓡꓳ ꓬꓲ ꓖꓬ ꓠꓴ꓿ ꓥ ꓦꓬꓼ ꓡꓰ ꓬꓲ ꓔ ꓝꓲ ꓠꓴ ꓐꓯ ꓬꓲ ꓛꓲ ꓠꓲ ꓥꓪ ꓟꓷꓽ ꓠꓷꓼ ꓐꓯ ꓡꓰ ꓠꓲ ꓞꓲ ꓟꓷꓽ ꓠꓷꓼ ꓚ ꓠꓬꓹ ꓝꓲ ꓠꓴ ꓠꓴ ꓥ ꓡꓰ ꓢ ꓓꓯ ꓐꓯ ꓢ ꓓꓯ ꓦꓬꓼ ꓕꓯ ꓔ ꓬꓲ ꓖꓬ ꓐꓯ ꓖꓼ ꓡ ꓩꓴ ꓫꓵ꓿ ꓪꓴꓸ ꓡꓰ ꓖꓶ ꓠꓲ ꓜꓳꓽ ꓢꓲ ꓠꓯ ꓙꓱ ꓦꓲ ꓡꓯꓸ ꓟꓽ ꓟꓽ ꓓꓰ ꓪꓴꓽ ꓩꓴ ꓐꓯ꓿ ꓞꓳ ꓠꓽ ꓓꓰ ꓫꓸ ꓠꓬꓲ ꓤ ꓙꓱ ꓬꓲ ꓪꓴꓸ ꓢꓲ ꓠꓲ ꓙꓱ ꓦꓲ ꓡꓯꓸ ꓟꓽ ꓢꓲ ꓖꓲ ꓝꓲ ꓫꓵ꓿ ꓪꓴꓸ ꓡꓰ ꓠꓲ ꓘꓴ ꓞꓳ ꓕꓲ ꓟ ꓟ ꓗꓪ ꓠꓲ ꓬꓲ ꓧꓶ ꓔꓶ ꓡ ꓓꓯ ꓥ ꓖꓼ ꓘꓶ ꓙꓽ ꓫꓸ ꓔ ꓟꓸ ꓟꓲ ꓟ ꓠꓽ ꓮꓽ ꓟꓯꓹ ꓣꓳ ꓚ ꓓꓴ ꓙꓳˍ ꓟ ꓗꓪ ꓬꓲ ꓧꓶ ꓟ ꓐꓯ ꓖꓶ ꓔ ꓬꓲ ꓕꓱ ꓓꓴꓽ ꓓꓴ ꓥ꓿ ꓮ ꓡꓲ ꓔ ꓐꓯ ꓘꓳ ꓜꓲ ꓟ ꓦꓲ ꓘꓪ ꓓꓯ ꓓꓴ ꓘꓳ ꓜꓲ ꓟ ꓕꓲ ꓕꓱ ꓕꓲ ꓕꓱ ꓗꓳ ꓪ ꓠꓴ ꓦꓲ ꓟ ꓡꓰ ꓔꓳ ꓫꓵ ꓦꓲ ꓮ ꓡꓲ ꓬꓲ ꓟꓽ ꓙꓲ ꓟ ꓥ ꓚ ꓚ ꓗꓷ ꓪ ꓡ ꓡꓲ ꓟꓽ ꓥ ꓣꓳ ꓦꓲ ꓟꓶ ꓫꓸ ꓓꓴ ꓟꓽ ꓓꓰ ꓟ ꓥ꓿ ꓪꓴꓸ ꓡꓰ ꓠꓲ ꓬꓲ ꓙꓲ ꓔꓶ ꓥꓪ ꓠꓲ ꓐꓯ ꓪꓳ ꓡꓯ ꓐꓯ ꓠꓲ ꓫꓬ ꓪꓴꓸ ꓡꓰ ꓖꓼ ꓢꓴ ꓟꓸ ꓒ ꓡꓱ ꓚꓲ ꓠꓲ ꓠꓲ ꓮ ꓔꓯ ꓠꓲꓹ ꓟ ꓡꓱ ꓓꓴ ꓕꓲ ꓘꓶꓽ ꓐꓯ ꓙ ꓖꓴ ꓘꓴ ꓢꓳꓹ ꓟ ꓗꓪ ꓠꓽ ꓟꓸ ꓟꓲ ꓠꓬꓲ ꓙꓲ ꓚ ꓢꓲ ꓠꓲ ꓮꓽ ꓘꓶꓸ ꓟꓶ ꓫꓱ ꓫꓬ ꓟ ꓐꓯ꓿ ꓪꓴꓸ ꓟ ꓜꓳꓽ ꓥꓳ ꓥ ꓠꓲ ꓟ ꓙꓽ ꓟꓶ ꓪꓴꓸ ꓫꓵ꓿ ꓪꓴꓸ ꓟ ꓠꓽ ꓥ ꓐꓱ ꓶ ꓠꓽ ꓗꓹ ꓥꓳ ꓐꓰ ꓓꓴꓽ ꓙꓽ ꓦ꓿ ꓪꓴꓸ ꓡꓰ ꓠꓲ ꓮ ꓠꓬ ꓟꓶ ꓫꓵ ꓡ ꓠꓲ ꓐꓯ ꓟꓽ ꓗꓴꓸ꓿ ꓔꓲ ꓧꓪ ꓐ ꓬꓲ ꓪꓴꓸ ꓕꓲ ꓧꓪ ꓚ ꓪ ꓟ ꓥꓳ ꓫꓵ ꓠꓲ ꓦꓯꓸ ꓠꓲ ꓟ ꓡꓱ ꓬꓲ ꓜꓲ ꓠꓲ ꓠꓽ ꓟꓽ ꓗꓴꓸ ꓬꓲ ꓡ ꓡꓰ ꓟꓽ ꓢꓷ꓿ ꓪꓴꓸ ꓐꓯ ꓠꓲ ꓗꓸ ꓠꓯ ꓢ ꓣꓳ ꓛꓬ ꓟꓶ ꓟ ꓔꓲ ꓠꓽ ꓙꓲ ꓙ ꓡꓯ ꓐꓯ ꓠꓲ ꓫꓬ꓿ ꓪꓴꓸ ꓡꓰ ꓥ ꓠꓲ ꓢ ꓓꓯ ꓠꓲ ꓟꓽ ꓐꓯ ꓫꓸ ꓟꓳ ꓢꓷ ꓐꓯ ꓓꓴ ꓥ꓿ ꓠꓴ ꓠꓲ ꓥ ꓔꓯ ꓤ ꓟꓳ ꓙ ꓡ ꓠꓲ ꓫꓸ ꓟꓳ ꓐꓯ ꓟꓽ ꓢꓯ꓿ ꓪꓴꓸ ꓡꓰ ꓠꓲ ꓮꓽ ꓘꓶꓸ ꓓꓲ ꓖꓶ ꓠꓲ ꓚ ꓟꓶ ꓫꓵ ꓖꓶ ꓠꓲ ꓗꓸ ꓠꓯꓸ ꓕꓲ ꓧꓪꓹ ꓟꓽ ꓚ ꓝꓲ ꓡ ꓠꓲ ꓮ ꓔꓯ ꓜꓳꓽ ꓠ ꓜꓳꓽ ꓠ ꓠꓲ ꓚ ꓓꓴ ꓙꓽ ꓟꓶ ꓦ ꓠꓬꓲ ꓟꓲ ꓪꓴꓸ ꓠꓬꓲ ꓪꓴ-ꓢ ꓣꓱꓽ ꓛꓰ ꓓꓯ ꓘꓶ ꓫꓸ ꓟꓳ꓿ ꓔꓯ ꓕꓲ ꓑꓹ ꓣꓳ ꓪꓴ-ꓢ ꓐꓯ ꓘꓶ ꓮ ꓔꓯ ꓵ ꓓꓴ ꓬꓰ ꓡꓯ꓿ ꓬꓲ-ꓢ-ꓬ ꓕꓳ ꓶ 43 ꓕꓱ 18 ꓝꓲꓸ ꓝꓲ 9 ꓝꓲꓸ꓿ ꓧꓶꓸ ꓕꓯ ꓙꓳˍ ꓡꓳ ꓫꓵꓽ ꓔꓯ ꓠꓴ ꓪꓽ ꓕꓽ ꓚꓲꓸ ꓔ꓿ ꓮꓽ ꓠꓱ ꓕꓯ ꓙꓳˍ ꓡꓳ ꓫꓵꓽ ꓔꓯˍ ꓟꓲ ꓕꓽ ꓓꓵꓽ ꓙꓽ ꓠꓬꓲ꓿ ꓠꓬꓲꓸ ꓠꓹ ꓥꓪ ꓠꓽ ꓬꓲ ꓫꓵꓼ ꓕꓲ ꓫꓵꓽ ꓬꓰˍ ꓥꓳ꓿ ꓮ ꓟꓶ ꓬꓲ ꓫꓵꓼ ꓖꓳ ꓟ ꓓꓳ ꓡ ꓔꓬ ꓡꓳ꓿ ꓠꓴ ꓪꓽ ꓟꓽ ꓢꓷꓸ ꓡꓰ ꓢꓰꓽ꓿ ꓥꓪ ꓠꓬ ꓡꓲ ꓛꓲ ꓗꓪ ꓬꓰ ꓚꓱꓹ ꓕꓲ ꓚꓱꓹ ꓫꓬꓹ ꓥꓳ꓿ ꓟꓴꓽ ꓚꓱꓹ ꓗꓪ ꓟꓲ ꓥꓪ ꓡꓰ ꓬꓲꓽ ꓟ ꓬꓲꓼ ꓡ ꓝꓲˍ ꓥꓳ꓿ ꓱ' ꓗꓷ ꓟ ꓪꓴ-ꓢ ꓐꓯ ꓘꓶ ꓡꓰ ꓮꓽ ꓙꓵ ꓢꓴ ꓔꓯ ꓶꓻ ꓥꓳ ꓙꓱ ꓗꓷ ꓝꓲ꓿ ꓬꓲ-ꓢ-ꓬ ꯊꓳ ꓶ ꓗꓪ ꓮ ꓡꓲ ꓐꓯ ꓦ ꓣꓳ ꓞꓳ ꓤ ꓠꓽ ꓠꓲ ꓞꓳ ꓤ ꓐꓯˍ ꓟ ꓕꓲ ꓫꓵꓽ ꓠꓽ ꓠꓲ ꓗꓸ ꓠꓯꓸ ꓢꓲ ꓟ ꓤ ꓘꓶꓸ ꓓꓵꓽ ꓙꓽ ꓗꓳꓸ ꓫꓵꓽ ꓥꓳ ꓡꓰ꓿ ꓗꓸ ꓠꓯꓸ ꓢꓲ ꓒꓬꓱꓼ ꓗꓷ ꓠꓴ ꓟ ꓔꓯ ꓙꓳ ꓙꓳ ꓠꓲꓹ ꓟ ꓘꓴꓽ ꓗꓷ ꓗꓷ ꓤꓶꓸ ꓕꓲ ꓦꓬꓼ ꓕꓲ ꓦꓬꓼ ꓧꓶꓽ ꓐꓯ ꓤꓶꓸ ꓬꓲ ꓔ ꓖꓴ ꓓꓳꓽ ꓠꓬꓲ ꓪꓴꓸ ꓫꓵꓽ ꓙꓲ ꓖꓴ ꓙꓳˍ ꓳ ꓧꓶꓸ ꓓꓴ ꓪꓽ ꓓꓰꓽ ꓥꓳ꓾ ꓢꓯꓼ ꓐꓽ ꓓꓴ ꓪꓽ ꓓꓰꓽ ꓥꓳ꓿ ꓪꓴ-ꓢ ꓔꓯ ꓓꓵꓽ ꓙꓽ ꓡꓯꓼ ꓟꓽ ꓛꓵꓳ꓿ ꓳ ꓧꓶꓸˍ ꓟ ꓠꓲ ꓪꓴ-ꓢ ꓙ ꓖꓴ ꓪꓴ-ꓢ ꓐꓰ ꓙ ꓡꓯꓽ ꓘꓳ ꓠꓹ ꓟ ꓚꓱꓹ ꓔꓯ ꓣꓳ ꓡꓰ ꓗ ꓞꓲꓽ ꓗꓷˍ ꓟ ꓥꓳ꓿ ꓞꓳ ꓤ ꓠꓬ ꓖꓳ ꓡꓱ ꓫꓵꓽ ꓫꓵꓻ ꓙꓳˍ ꓟ ꓑꓶꓸ ꓓꓴ ꓠꓬꓲꓸ ꓠꓬꓲ ꓪꓴ-ꓢ ꓠꓲ ꓟꓸ ꓠꓬꓲ ꓫꓵꓽ ꓗꓶꓸ ꓕꓯ ꓟ ꓔꓯ ꓣꓳ ꓣꓳ ꓚꓲꓸ ꓦ ꓐꓯ ꓠꓲꓹ ꓫꓵˍ ꓟ ꓠꓲ ꓕꓲ ꓣꓳ ꓤ ꓔꓯ ꓢꓰꓼ ꓮꓽ ꓧꓳ ꓟꓽ ꓥ꓾ ꓕꓲ ꓣꓳ ꓔꓯ ꓫꓸ ꓪ ꓠꓬꓲꓽ ꓮꓽ ꓧꓳ ꓗꓷ꓾ ꓕꓲ ꓣꓳ ꓤ ꓔꓯ ꓠꓲꓹ ꓟ ꓟꓽ ꓢꓳ ꓣꓳ ꓪꓴꓸ ꓟ ꓔꓯ ꓙꓳ ꓙꓳ ꓕꓱ ꓡꓱ ꓚꓲꓸ ꓦ ꓢꓲ ꓠꓲ ꓓꓵꓽ ꓙꓽ ꓢꓲ ꓕꓲ ꓠꓬꓲ ꓙꓳˍ ꓔꓯ ꓠꓴ ꓔꓯ ꓥ ꓫꓬꓹ ꓖꓶˍ ꓠꓲ ꓡꓳ ꓟꓲ ꓥꓪ ꓙꓳˍ ꓐꓯ ꓥꓳ ꓓꓳ ꓟ ꓥ꓿ ꓬꓯꓼ ꓘꓹ ꓟꓽ ꓚꓳ ꓕꓲ ꓘꓴꓽ ꓚꓳ ꓮꓸ ꓙꓬ ꓘꓳꓼ ꓔꓶꓸ ꓟꓽ ꓜꓲ ꓖꓶ ꓠꓲꓹ ꓣꓳ ꓢꓲ ꓧꓪ ꓔꓶꓸ ꓜꓲ ꓥ ꓠꓴ ꓔꓯ ꓪꓴꓸ ꓤ ꓙꓰ ꓫꓬꓹ ꓖꓪ ꓐꓱ ꓫꓵꓽ ꓐꓯ ꓘꓶꓽ ꓠꓯ ꓗꓸ ꓠꓯꓸ ꓢꓲ ꓠꓲ ꓙꓳ ꓙꓳ ꓙꓽ ꓟꓶ ꓣꓳ ꓡꓰ ꓞꓳ ꓤ ꓔꓯ ꓪꓽ ꓛꓴꓽ ꓝꓱꓹ ꓠꓹ ꓟ ꓙꓳ ꓙꓳ ꓙꓳˍ ꓟ ꓑꓶꓸ ꓓꓴ ꓪꓴ-ꓢ ꓠꓲ ꓕꓱ ꓟ ꓟꓸ ꓪꓴꓽ ꓫꓵꓽ ꓬꓲ-ꓢ-ꓬ ꓔꓯ ꓫꓸ ꓕꓱ ꓫꓵꓽ꓿ ꓮ ꓡꓲ ꓠꓲ ꓣꓳ ꓧꓶꓸ ꓕꓯ ꓠꓽ ꓠꓲ ꓟꓽ ꓥ꓿ ꓥ ꓕꓽ ꓖꓶ ꓟꓽ ꓚꓬꓴ ꓫꓵꓽ ꓠꓬꓲꓸ ꓟꓲ ꓢꓲ ꓚ ꓥꓳ ꓟ ꓥ ꓟꓲ ꓣꓳ ꓕꓱ ꓡꓱ ꓟꓽ ꓢꓷ꓿ ꓥ ꓮ ꓡ ꓥ 15 ꓘꓳꓼ 16 ꓘꓳꓼ ꓗꓪ ꓓꓴꓽ ꓬꓰ ꓓꓴ ꓬꓰ ꓕꓽ ꓮ ꓐꓽ ꓢ ꓟ ꓠꓲ ꓥ ꓠꓽ ꓠꓴ ꓠꓽ ꓜꓽ ꓔꓲꓸ ꓜꓽ ꓥꓳ ꓫꓵꓽ ꓥ ꓜꓽꓳ꓿ ꓥ ꓠꓴ ꓦꓰꓼ ꓟ ꓦꓲ ꓢꓴ ꓥ ꓠꓴ ꓔꓯ ꓦꓲ ꓢꓲ ꓟ ꓧꓪ ꓖꓪ ꓓꓰ ꓐꓱ ꓫꓵꓽ ꓥ ꓠꓽ ꓫꓸ ꓔꓳ ꓠꓲ ꓮꓸ ꓫꓵ ꓚꓱꓹ ꓕꓱ ꓕꓯ ꓡ ꓫꓸ ꓔꓳ ꓠꓲ ꓮ ꓕꓽ ꓖꓶ ꓠꓲ ꓥ ꓡꓯ ꓖꓶ ꓟꓽ ꓐꓯ ꓘꓰꓹ ꓥꓳ ꓕꓽ꓿ ꓮ ꓕꓽ ꓢꓲ ꓠꓲ ꓮ ꓡꓲ ꓐꓯ ꓐꓯ ꓕꓯ ꓥ ꓤ ꓡꓰ ꓥ ꓐꓯ ꓠꓴ ꓪꓽ ꓠꓲꓹ ꓟ ꓓꓰꓽ ꓥꓳ ꓐꓯ ꓩꓴ ꓕꓽ ꓖꓪ ꓖꓪ ꓣꓳ ꓙꓲ-ꓢꓴ ꓘꓴ ꓞꓳ ꓕꓲ ꓣꓳ ꓓꓰꓽ ꓐꓷˍ ꓤ ꓟꓶ ꓟ ꓠꓲꓹ ꓒꓴ ꓫꓬꓹ ꓟꓲ ꓙꓲ ꓒꓳꓹ ꓓꓴ ꓠꓽ ꓠꓲ ꓮꓸ ꓫꓵ ꓘꓴ ꓢꓳ ꓥ ꓐꓯ ꓡꓯ ꓮꓲ ꓙꓲ ꓘꓴ ꓢꓳ ꓕꓽ ꓖꓴ ꓖꓴ ꓟ ꓓ꓿ ꓬꓲ ꓖꓳ ꓛꓲ ꓠꓯ ꓟ ꓥ꓿ ꓧꓶꓸ ꓕꓯ ꓟ ꓦꓬꓼ ꓠꓬꓲ ꓖꓳ ꓡꓱ ꓔ ꓐꓱ ꓫꓬ ꓠꓯ꓾ ꓧꓶꓸ ꓕꓯ ꓟ ꓦꓬꓼ ꓠꓬꓲ ꓖꓪ ꓠꓬ ꓠꓴ ꓦꓱꓹ ꓥ ꓦꓱꓹ꓾ ꓠꓴ ꓦꓱꓹ ꓟ ꓤꓶꓸ ꓠꓲ ꓥ ꓪꓽ ꓡꓰ ꓥ ꓦꓱꓹ ꓟ ꓤꓶꓸ ꓥ ꓪꓽ ꓠꓲ ꓠꓴ ꓪꓽ ꓠꓽ ꓢꓯꓼ ꓟꓬ ꓟꓽ ꓟꓶ ꓟꓽ ꓐꓯ ꓗꓪ ꓛꓲ ꓙꓳˍ ꓢ ꓟ ꓥ ꓠꓴ ꓡꓰ ꓗꓷ ꓔꓳꓹ ꓜꓳꓽ ꓠꓬꓲ ꓠꓴ ꓐꓱ ꓫꓬ ꓠꓯ꓾ ꓟꓽ ꓔꓳꓹ ꓜꓳꓽ ꓠꓬꓲ ꓫꓬ ꓥ ꓕꓯ ꓘꓶꓽ ꓗꓷ ꓟꓽ ꓕꓱˍ꓿ ꓗꓸ ꓠꓯꓸ ꓠꓽ ꓠꓲ ꓥ ꓔꓯ ꓟꓽ ꓜꓳꓽ ꓓꓳ ꓗꓪ ꓕꓲ ꓣꓳ ꓔꓯ ꓖꓴꓽ ꓗꓷ ꓐꓯ ꓕꓽ ꓙꓲ ꓒꓶꓽ ꓓꓳ ꓒ ꓦ ꓠꓯꓽ ꓦ ꓠꓯꓽ ꓔꓲ ꓪ ꓠꓬꓲ ꓪ ꓠꓬꓲ ꓔꓲ ꓪꓴꓸ ꓕꓽ ꓪꓴꓸ ꓡꓰ ꓐꓯ ꓮ ꓠꓲꓹ ꓕꓽ ꓡꓰ ꓟꓲ ꓙꓲ ꓒꓳꓹ ꓕꓶ ꓟꓽ ꓪꓽ ꓗꓷ ꓥ ꓬꓲ ꓠ ꓔ ꓠꓴ ꓟ ꓐꓯ ꓠꓬꓹ ꓙꓳ꓿ ꓖ ꓟ ꓟꓶ ꓖꓴ ꓡꓯ ꓟ ꓥ꓾ ꓖ ꓟ ꓟꓶ ꓖꓴ꓿ ꓗꓸ ꓠꓯꓸ ꓢꓲ ꓟ ꓔꓯ ꓕꓽ ꓕꓵꓼ ꓙꓽ ꓐꓰ ꓫꓵꓽ꓿ ꓗꓸ ꓠꓯꓸ ꓢꓲ ꓟ ꓡꓳꓹ ꓬꓲ ꓖꓴ ꓠꓴ ꓮ ꓠꓬꓲ ꓠꓲꓹ ꓟ ꓗꓪ ꓓꓵꓽ ꓙꓽ ꓛꓲ ꓡ ꓠꓲ ꓠꓴ ꓐꓱ ꓶ ꓠꓽ ꓬꓲ ꓑꓲꓹ ꓟ ꓒꓬꓱꓼ ꓡꓳ ꓐꓰ ꓫꓵꓽ꓿ ꓪꓴꓸ ꓡꓰ ꓠꓬꓲ ꓕꓱ ꓗꓪ ꓪꓴ-ꓢ ꓐꓯ ꓘꓶ ꓠꓽ ꓮꓽ ꓔꓳꓸ ꓔꓳꓸ ꓟꓽ ꓥ꓿ ꓕꓲ ꓘꓶꓽ ꓡꓰ ꓕꓲ ꓘꓶꓽ ꓠꓽ ꓗꓸ ꓞꓳ ꓤ ꓜꓶꓻ ꓟꓲ ꓠꓯ ꓗꓪ ꓢꓯꓸ ꓔꓬ ꓟ ꓜꓶꓻ ꓕꓱ ꓟ ꓗꓪ ꓣꓳ ꓔꓯ ꓣꓱꓽ ꓬꓯꓼ ꓓꓴ ꓐꓯ ꓘꓶ ꓖꓳ ꓥꓳ ꓫꓵꓽ ꓥ꓿ ꓪꓴ-ꓢ ꓐꓯ ꓘꓶ ꓠꓬꓹ ꓫꓬꓼ ꓐꓯ ꓟꓴ ꓖꓪ ꓕꓳ ꓶ 119 ꓕꓱ 105 ꓝꓲ ꓗꓪ ꓪꓴ-ꓢ ꓐꓯ ꓘꓶ ꓠꓬ ꓥꓪ ꓛꓳ ꓒꓯꓹ ꓕꓳ ꓕꓲ ꓗꓪ ꓟ ꓠꓬꓲ ꓟꓳꓻ ꓓꓴ ꓥ ꓡꓳ꓿ ꓥ ꓠꓴ ꓪꓴ-ꓢ ꓘꓴ ꓞꓳ ꓫꓸ ꓕꓱ ꓚꓬꓹ ꓡꓳ ꓕꓲ ꓘꓶꓽ ꓟ ꓡ ꓡ ꓕꓱ ꓖꓶ ꓡ ꓠꓴ ꓪꓽ ꓗꓹ ꓟ ꓘꓳ ꓡ ꓠꓲ ꓪꓴꓸ ꓟ ꓘꓶꓸ ꓙ ꓟꓳ ꓢꓲ ꓕꓱ ꓠꓬꓹ ꓥ꓿ ꓥ ꓠꓴ ꓮ ꓘꓶꓸ ꓠꓲꓹ ꓟ ꓔꓯ ꓔꓯ ꓠꓲꓹ ꓟ ꓗꓪ ꓟꓸ ꓟꓲ ꓝꓲꓸ ꓟ ꓛꓬ ꓙ ꓠꓽ ꓦ-ꓡꓱ-ꓡꓴ-ꓬ ꓐꓯ ꓠꓴ ꓐꓯ ꓚꓬꓴ ꓫꓵ꓿ ꓮ ꓕꓯ ꓕꓱ ꓗꓪ ꓠꓲꓹ ꓘꓳ ꓣꓴˍ ꓟ ꓘꓳ ꓣꓴˍ ꓟ ꓢꓲ ꓣꓳ ꓐꓯ ꓘꓶ ꓕꓲ ꓘꓶ ꓗꓪ ꓐꓰ ꓡꓱꓸ ꓗꓷ ꓓꓴ ꓙꓳ ꓗꓷ ꓕꓯ ꓟꓽ ꓙꓲˍ ꓠꓲ ꓟ ꓥ꓿ ꓢꓲ ꓫꓬ ꓕꓳ ꓗꓪ ꓪꓴ-ꓢ ꓐꓯ ꓘꓶ ꓠꓬ ꓠꓬꓲ ꓛꓱꓽ ꓬꓲ ꓢꓲ ꓠꓲ ꓕꓯˍ ꓟ ꓮꓸ ꓕꓽ ꓥ ꓡꓳ꓿ ꓕꓲ ꓕꓲ ꓛꓱꓽˍ ꓟ ꓠꓬ ꓠ ꓠꓹ ꓢꓴ ꓡꓯ ꓐꓯ ꓟꓴ ꓘꓶꓽ ꓓꓴ꓿ ꓕꓲ ꓕꓲ ꓛꓱꓽˍ ꓟ ꓠꓲ ꓚ ꓖꓶ ꓢꓴ ꓡꓯ ꓘꓶꓽ ꓓꓴ꓿ ꓚ ꓟꓽ ꓜꓳꓽ ꓠꓬ ꓐꓯ ꓟꓴ ꓘꓶꓽˍ ꓥꓳ꓿ ꓐꓯ ꓟꓴ ꓘꓶꓽ ꓟ ꓥꓳ꓿ ꓪꓴꓸ ꓠꓬꓲ ꓪꓴ-ꓢ ꓟꓲꓽ ꓬꓰ ꓢꓴ ꓐꓯ ꓕꓽ ꓤ ꓟꓳ ꓤ ꓟꓳ ꓢꓲ ꓠꓲ ꓫꓸ ꓕꓱ ꓠꓽ ꓔ꓿ ꓚ ꓟꓽ ꓜꓳꓽ ꓣꓳ ꓠꓲ ꓕꓲ ꓣꓳ ꓚ ꓟꓽ ꓜꓳꓽ ꓢꓲ ꓠꓲ ꓙꓳ ꓗꓪ ꓕꓲ ꓣꓳ ꓢꓯꓼ ꓟꓬ ꓟꓽ ꓟꓶ ꓕꓯ ꓬꓲ ꓢꓯꓼ ꓟꓬ ꓟ ꓣꓳ ꓔꓯ ꓔꓯ ꓡ ꓥꓳ꓿ ꓔꓯ ꓡ ꓕꓯ ꓝꓱꓹ ꓓꓴ ꓟꓽ ꓙꓳ ꓥꓪ ꓣꓳ ꓔꓯ ꓮ ꓗꓪ ꓟꓽ ꓙꓳ ꓚꓰꓼ ꓟꓲ ꓚꓰꓼ ꓟꓽ ꓗꓴꓸ ꓫꓬ ꓡꓰ ꓢꓯꓼ ꓟꓬ ꓢꓯꓼ ꓟꓬ ꓪꓴ-ꓢ ꓕꓲ ꓚꓰꓼ ꓢꓴ ꓥꓪ ꓝꓱꓹ ꓓꓴ ꓟꓽ ꓙꓳ ꓕꓯ ꓕꓲ ꓣꓳ ꓔꓯ ꓢꓲ ꓒꓳꓹ ꓔ ꓠꓲ ꓐꓯ ꓟꓴ ꓘꓶꓽ ꓡ ꓥꓳ꓿ ꓖꓳ ꓡꓱ ꓠꓬꓲ ꓪꓴ-ꓢ ꓐꓯ ꓘꓶ ꓠꓬ ꓠꓬꓲ ꓟꓳꓻ ꓓꓴ꓾ ꓪꓴ-ꓢ ꓐꓯ ꓘꓶ ꓠꓬ ꓣꓳ ꓢꓯꓼ ꓪ꓾ ꓪꓴ-ꓢ ꓐꓯ ꓘꓶ ꓠꓬ ꓣꓳ ꓟꓯꓼ ꓶ꓾ ꓪꓴ-ꓢ ꓐꓯ ꓘꓶ ꓣꓳ ꓠꓯꓸꓼ ꓗꓪ ꓙꓳˍ ꓕꓯ ꓣꓳ ꓠꓯꓸꓼ ꓗꓪ ꓙꓳˍ ꓔꓯ ꓮꓸ ꓫꓵ ꓥ꓿ ꓮ ꓕꓯ ꓥ ꓟꓲ ꓫꓴꓻ ꓡꓰ ꓓꓴ ꓟ ꓙꓳ꓿ ꓧꓪꓸ ꓡꓰ ꓓꓴ ꓪꓽ ꓡꓰ ꓥ ꓡꓳ꓿ ꓖꓳ ꓡꓱ ꓠꓬꓲ ꓪꓴ-ꓢ ꓐꓯ ꓘꓶꓽ ꓠꓬ ꓮꓸ ꓫꓵ ꓐꓯ꓾ ꓬꓳ-ꓦ ꯊꓳ ꓶ 1 ꓕꓱ 1 ꓝꓲꓸ ꓗꓪ ꓵ ꓓꓻ ꓡꓰ ꓐꓯ꓾ ꓬꓲ ꓚꓰ ꓬꓲ ꓪꓴꓸ ꓔꓯ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓙꓳˍ ꓡꓳ꓿ ꓮ ꓟ ꓔꓯ ꓐꓱ ꓫꓵ ꓬꓰ-ꓢꓴ ꓙꓲ-ꓢꓴ ꓔꓯ ꓐꓱ ꓫꓵ ꓥꓳ ꓡꓰ꓿ ꓬꓰ-ꓢꓴ ꓙꓲ-ꓢꓴ ꓠꓬ ꓪꓴ-ꓢ ꓐꓯ ꓘꓶꓽ ꓥ ꓢꓲ ꓣꓳ ꓐꓱ ꓶ ꓢꓯꓼ ꓟꓬ ꓝꓸ ꓖꓶ ꓓꓴ ꓥ ꓪ꓿ ꓬꓰ-ꓢꓴ ꓗꓪ ꓐꓰ ꓣꓳ ꓢꓯꓼ ꓟꓬ ꓝꓸ ꓟꓶ ꓫꓵ꓿ ꓖꓳ ꓡꓱ ꓥ ꓟ ꓑꓶꓸ ꓓꓴ ꓗꓳꓸ ꓡ ꓟ ꓔꓯ ꓕꓽ ꓓꓵꓽ ꓙ ꓠꓬ ꓕꓽ ꓚꓲꓸ ꓦ ꓟꓽ ꓥ꓿ ꓓꓵꓽ ꓖꓶ ꓕꓽ ꓓꓵꓽ ꓙ ꓢꓳꓸ ꓢꓳꓸ ꓪ ꓖꓶ ꓕꓽ ꓙ ꓟꓶ꓿ ꓢꓲ ꓫꓬꓹ ꓕꓳ ꓗꓪ ꓕꓱ ꓐꓯˍ ꓣꓳ ꓓꓵꓽ ꓙ ꓠꓬꓹ ꓢꓲ ꓐꓯ꓾ ꓓꓵꓽ ꓙ ꓠꓬꓹ ꓢꓲ ꓓꓴ ꓥ꓿ ꓕꓽ ꓓꓵꓽ ꓙ ꓙꓳ ꓓꓵꓽ ꓙ ꓠꓬꓹ ꓥꓳ ꓐꓯ ꓠꓽ ꓠꓲ ꓥꓪ ꓟꓲꓽ ꓟꓽ ꓬꓰ ꓐꓯˍ ꓪꓴ-ꓢ ꓠꓲ ꓕꓱ ꓗꓪ ꓟꓽ ꓥ꓿ ꓥꓪ ꓟꓲꓽ ꓟꓽ ꓬꓰ ꓠꓴ ꓪꓽ ꓓꓵꓽ ꓙ ꓕꓽ ꓥꓪ ꓟꓲꓽ ꓟꓽ ꓬꓰ ꓥ ꓪꓽ ꓧꓶ ꓞꓲ ꓡꓰ ꓥ꓿ ꓮꓸ ꓫꓵ ꓑꓶꓸ ꓓꓴ ꓠꓴ ꓪꓽ ꓟꓽ ꓠ ꓠꓽ ꓡ ꓡꓳ ꓐꓯ ꓘꓶ꓾ ꓐꓯ ꓘꓶ ꓔꓯ ꓟꓽ ꓛꓳˍ ꓡꓳ꓿ ꓪꓴꓸ ꓡꓰ ꓥ ꓟ ꓑꓶꓸ ꓓꓴ ꓕꓱ ꓗꓪ ꓐꓯˍ ꓟ ꓠꓽ ꓠꓲ ꓠꓬꓲ ꓠꓹ ꓥꓪ ꓬꓲ ꓫꓵꓽ ꓬꓰˍ ꓥꓳ ꓙꓳ꓾ ꓬꓲ ꓫꓵꓽ ꓕꓲ ꓫꓵꓽ ꓬꓰˍ ꓥꓳ꓿ ꓕꓲ ꓠꓬꓲ ꓡꓰ ꓕꓲ ꓠꓬꓲ꓾ ꓕꓲ ꓙꓲꓽ ꓡꓰ ꓕꓲ ꓙꓲꓽ ꓪꓴ-ꓢ ꓠꓲ ꓣꓳ ꓔꓯ ꓦꓬꓼ ꓠꓬꓲ ꓗꓳꓸ ꓔꓬ ꓝꓲˍ ꓟ ꓗꓪ ꓬꓲ ꓫꓵꓽ ꓬꓲ ꓫꓵꓽ ꓬꓲ ꓫꓵꓽ ꓣꓳ ꓐꓱ ꓶ ꓪꓴ-ꓢ ꓙꓽ ꓖꓶ ꓠꓬꓲ ꓪꓴꓸ ꓫꓵꓽ꓾ ꓪꓴ-ꓢ ꓟꓲꓽ ꓬꓰ ꓠꓬꓲ ꓪꓴꓸ ꓫꓵꓽ꓾ ꓣꓳ ꓟꓽ ꓬꓰ ꓖꓶ ꓬꓲ ꓬꓰ ꓠꓬ ꓪꓴꓸ ꓠꓬꓲ ꓠꓴ ꓪꓽ ꓗꓳꓸ ꓡ ꓟ ꓔꓯ ꓕꓽ ꓙꓽ ꓟꓶ꓾ ꓕꓽ ꓙꓽ ꓖꓳ ꓠꓬ ꓟꓽ ꓥ꓿ ꓠꓴ ꓪꓽ ꓶꓻ ꓡꓯꓼ ꓬꓰ ꓢꓴ ꓠꓬꓹ ꓐꓷ ꓥꓳ꓿ ꓮꓽ ꓠꓲꓹ ꓕꓲ ꓘꓳ ꓟ ꓪ ꓔꓲ ꓔꓴ ꓢꓯꓹ ꓬꓰ ꓞꓳ ꓗꓷ ꓪ ꓮ ꓡꓲ ꓢꓲ ꓧꓪ ꓢꓲ ꓙꓽ ꓟꓶ ꓠꓬꓹ ꓡꓰ ꓟꓽ ꓢꓷ꓿ ꓕꓽ ꓙꓽ ꓟꓶ ꓟꓽ ꓥ꓿ ꓞꓳ ꓬꓲ ꓟꓽ ꓞꓳ ꓬꓲ ꓝꓲ ꓣꓳ ꓐꓱ ꓶ ꓟꓽ ꓥꓳ꓿ ꓟꓶ ꓟ ꓖꓶ ꓟꓶ ꓗꓹ ꓝꓲ ꓪꓴ-ꓢ ꓠꓲꓹ ꓡꓶꓽ ꓥꓳ꓿ ꓪꓴ-ꓢ ꓠꓲꓹ ꓡꓶꓽ ꓐꓰ ꓟꓷꓽ ꓠꓷꓹ ꓗꓪ ꓙꓳ ꓐꓯ ꓕꓯ ꓠꓽ ꓮ ꓕꓯ ꓥ ꓟꓲ ꓣꓳ ꓧꓪꓸ ꓒꓬꓱꓼ ꓥ ꓡꓳ꓿ ꓣꓳ ꓧꓪꓸ ꓡꓰ ꓓꓴ ꓥꓳ꓿ ꓥ ꓠꓴ ꓦꓲ ꓘꓴꓽ ꓗꓪ ꓠꓽ ꓪꓴꓸ ꓡꓰ ꓥꓳ꓿ ꓥꓪ ꓠꓽ ꓠꓲꓹ ꓟ ꓗꓷ ꓩ ꓤ ꓔꓲꓸ ꓶ ꓤ ꓔꓲꓸ ꓔꓯ ꓤ ꓔꓲꓸ ꓶ ꓫꓬꓹ ꓗꓷ ꓫꓱꓹ ꓟ ꓟꓶ ꓮꓽ ꓐ ꓟ ꓠꓲ ꓡꓴꓹ ꓙꓰ ꓦ ꓥꓳ ꓫꓬꓹ ꓠꓲ ꓪꓴꓸ ꓡꓰ ꓐꓯ ꓥꓳ ꓟꓯꓼ ꓗꓷ ꓝꓴꓲ ꓙꓳ ꓡ ꓠꓽ ꓔ꓿ ꓣꓳ ꓠꓴꓽ ꓠꓴ ꓟ ꓙꓳ ꓙꓳ ꓣꓳ ꓠꓴꓽ ꓠꓴ ꓟ ꓮ ꓡꓲ ꓐꓯ ꓪꓴꓸ ꓡꓰ ꓬꓲ ꓣꓳ ꓡ ꓥꓪ ꓟꓽ ꓥ ꓤ ꓔꓲꓸ ꓬꓰ ꓔ꓿ ꓮ ꓶ ꓩ ꓡꓰ ꓟꓽ ꓐꓶ ꓠ ꓔꓯꓹ ꓦ ꓥꓳ ꓫꓬꓹ ꓠꓲ ꓮꓽ ꓘꓶꓸ ꓫꓱꓹ ꓓꓱꓼ ꓚꓬ ꓟꓽ ꓥ꓿ ꓮꓽ ꓘꓶꓸ ꓠꓲꓹ ꓟꓽ ꓩ ꓪꓴꓸ ꓡꓰ ꓶ ꓥ ꓠꓴ ꓦꓬꓼ ꓦꓲ ꓢꓲ ꓟ ꓟ ꓠꓲꓹ ꓟ ꓠꓲꓹ ꓟ ꓩꓴ ꓟ ꓡꓰꓳ꓿ ꓬꓲ ꓗꓪ ꓗꓷ ꓗꓷ ꓔ ꓣꓳ ꓠꓲ ꓣꓳ ꓫꓵ ꓗꓷ ꓗꓷ ꓔ ꓣꓳ ꓗꓪ ꓠꓲꓹ ꓟ ꓘꓶ ꓓꓴ ꓐꓴ ꓮ ꓡꓲ ꓖꓶ ꓬꓲ ꓠꓽ ꓪꓴ-ꓢ ꓐꓯ ꓘꓶ ꓠꓲꓹ ꓬꓲ ꓔꓯ ꓓꓶꓽ ꓠꓴ ꓦ ꓟ ꓑꓶꓸ ꓓꓴ ꓬꓲ ꓠꓲꓹ ꓟ ꓘꓶ ꓫꓵ ꓥ ꓠꓲꓹ ꓢꓲ ꓠꓬ ꓬꓲ ꓟꓴꓽ ꓖꓪ ꓖꓪ ꓥ ꓬꓲ ꓔꓯ ꓗꓸ ꓫꓵ ꓔ ꓟ ꓬꓲ ꓠꓽ ꓧꓱ ꓧꓱ ꓟꓴꓽ ꓖꓪ ꓖꓪ ꓢꓲ ꓪꓴꓸ ꓡꓰ ꓟꓶ ꓦꓲ ꓟ ꓧꓱ ꓧꓱ ꓟ ꓡ ꓕꓽ ꓣꓳ ꓐꓯ ꓓꓴ ꓟꓽ ꓙꓳ꓿ ꓣꓳ ꓠꓲꓹ ꓟ ꓟ ꓚꓬ ꓝꓲ ꓖꓶ ꓢꓲ ꓠꓲꓹ ꓟ ꓩꓴ ꓠꓽ ꓡꓰ ꓔꓶ ꓠꓽ ꓦꓲ ꓘꓴꓽ ꓗꓪ ꓕꓱ ꓡꓱ ꓫꓵꓽ ꓗ ꓘꓶꓸ ꓣꓱꓽ ꓬꓯꓼ ꓐꓴ꓿ ꓪꓴꓸ ꓡꓰ ꓠꓲ ꓥ ꓠꓲ ꓮꓽ ꓙꓵ ꓐꓱ ꓶ ꓙꓲ ꓖꓴ ꓙꓳ ꓓꓴ ꓔꓯ ꓐꓯ ꓟ ꓗꓹ ꓓꓳ ꓫꓬ ꓠꓯ ꓟ ꓥ꓿ ꓬꓲ ꓠꓽ ꓬꓲ ꓕꓲ ꓜꓶꓻ ꓟ ꓥ ꓔ ꓔꓯ 47 ꓘꓳꓼ ꓓꓶꓽ ꓓꓶꓽ ꓠꓬꓲ ꓪꓴꓸ ꓫꓵꓽ ꓥꓳ꓿ ꓮꓸ ꓫꓵ ꓶ ꓥ ꓔꓯ ꓗꓸ ꓧꓳ ꓫꓵꓽ ꓡꓰ ꓟꓽ ꓙꓳ ꓟꓽ ꓥ꓿ ꓢꓴ ꓟꓴ ꓟꓽ ꓐꓱ ꓫꓵꓽ ꓟꓽ ꓙꓳ꓿ ꓕꓲ ꓐꓱ ꓤ ꓟꓶ ꓤ ꓘꓶ ꓢꓴ ꓟꓴ ꓚꓰꓼ ꓬꓰ ꓠꓬꓲ ꓤ ꓔꓯ ꓕꓲ ꓘꓶꓹ ꓤ ꓟꓶ ꓔꓯ ꓕꓲ ꓘꓶꓹ ꓫꓸ ꓪ ꓕꓱ ꓟꓽ ꓙꓲ ꓫꓵꓽ꓿ ꓪꓴꓸ ꓡꓰ ꓫꓵꓽ ꓠꓬꓹ ꓠꓲ ꓤ ꓟꓶ ꓤ ꓕꓲ ꓫꓵꓽ ꓟ ꓙꓲ ꓖꓶ ꓙꓲ ꓟꓽ ꓙꓲ ꓖꓶ ꓟꓽ ꓙꓲ ꓟꓽ ꓥ꓿ ꓪꓴꓸ ꓕꓲ ꓫꓵꓽ ꓤ ꓟ ꓠꓲ ꓔ ꓥ ꓐꓱ ꓫꓬ ꓠꓯ ꓪꓴꓸ ꓡꓰ ꓫꓵꓽ ꓬꓲ ꓠꓽ ꓪꓴꓸ ꓫꓵꓽ ꓖꓶ ꓟꓽ ꓙꓳ꓿ ꓥ ꓠꓲꓹ ꓟ ꓩꓴ ꓟꓸ ꓒ ꓬꓰ ꓢꓴ ꓠꓬꓲ ꓠꓲꓹ ꓟ ꓩꓴ ꓮꓸ ꓘꓶꓽ ꓟ ꓠꓽ ꓮꓸ ꓞꓳ ꓠꓴ ꓪꓴꓸ ꓠꓲꓹ ꓪꓴꓸ ꓓꓴ ꓔꓲ ꓡ ꓟ ꓠꓬꓲ ꓕꓳ ꓟ ꓗꓹ ꓟ ꓮ ꓥ ꓓꓰ ꓟꓽ ꓜꓳꓽ ꓬꓰ ꓐꓷ ꓐꓴ ꓠꓲꓹ ꓟ ꓫꓵꓻ ꓠ ꓗꓷ ꓬꓰ ꓪꓽ ꓙꓳ꓿ ꓦꓲ ꓘꓴꓽ ꓕꓲ ꓟ ꓐꓯ ꓠꓬ ꓪꓴꓸ ꓡꓰ ꓠꓴ ꓥ ꓕꓱ ꓡꓱ ꓢꓷꓸ ꓡꓯꓽ ꓘꓳ ꓢꓲ ꓠꓬꓲ ꓞꓳ ꓙꓳˍ ꓕꓯ ꓠꓬ ꓙꓲˍ ꓟ ꓒꓬꓱꓼ ꓡꓳ ꓫꓵ꓿ ꓖꓳ ꓟ ꓡꓰ ꓐꓰ ꓬꓰ-ꓢꓴ ꓙꓲ-ꓢꓴ ꓠꓬ ꓣꓳ ꓟꓯꓸ ꓡꓯꓸ ꓒ ꓥ ꓐꓯꓳ ꓔꓯ ꓟ ꓥ꓿ ꓣꓳ ꓟꓯꓸ ꓡꓯꓸ ꓒ ꓥ ꓟ ꓑꓶꓸ ꓓꓴ ꓬꓰ-ꓢꓴ ꓙꓲ-ꓢꓴ ꓬꓲ ꓟꓲ ꓔꓯ ꓠꓬ ꓮ ꓕꓯ ꓟꓲ ꓣꓳ ꓛꓲ ꓔꓴ ꓠꓽ ꓔ꓿ ꓗꓸ ꓠꓯꓸ ꓢꓲ ꓟ ꓔꓯ ꓕꓽ ꓙꓽ ꓟꓶ ꓠꓬ ꓮ ꓔꓲꓸ ꓤ ꓖꓶ ꓕꓽ ꓚꓲꓸ ꓦ ꓬꓰ-ꓢꓴ ꓔꓯ ꓓꓵꓽ ꓙꓽ ꓢꓲ ꓠꓬꓲ ꓬꓰ-ꓢꓴ ꓔꓯ ꓡꓰ ꓕꓱ ꓡꓱ ꓛꓲ ꓔꓴ ꓕꓽ ꓠꓽ ꓣꓳ ꓠꓬ ꓬꓰ-ꓢꓴ ꓬꓲ ꓛꓲ ꓟ ꓡꓯꓸ ꓟ ꓥ ꓟ ꓑꓶꓸ ꓓꓴ ꓖꓳ ꓡꓱ ꓔꓯ ꓠꓬ ꓘꓴ ꓜꓲ ꓞꓳ ꓪꓴꓽ ꓡ ꓥꓳ꓿ ꓘꓴ ꓜꓲ ꓞꓳ ꓧꓪꓸ ꓛꓲ ꓡ ꓥꓳ꓿ ꓖꓳ ꓡꓱ ꓥ ꓟ ꓑꓶꓸ ꓓꓴ ꓠꓬꓲ ꓠꓲꓹ ꓠꓴˍ ꓟ ꓬꓲꓼ ꓤ ꓠꓬꓲ ꓤ ꓐꓴ ꓦꓬꓼ ꓠꓬꓲ ꓠꓬ ꓣꓳ ꓠꓲ ꓦꓬꓼ ꓠꓬꓲ ꓕꓱ ꓟ ꓗꓪ ꓙꓲˍ ꓟ ꓒꓬꓱꓼ ꓡ ꓠꓹ ꓖꓶ ꓣꓳ ꓠꓲ ꓬꓰ ꓟꓽ ꓙꓲ ꓠ ꓒꓬꓱꓼ ꓡ ꓖꓶ ꓣꓳ ꓠꓲ ꓬꓰ ꓟ ꓑꓶꓸ ꓓꓴ ꓪꓴ-ꓢ ꓐꓯ ꓘꓶ ꓬꓰ-ꓢꓴ ꓙꓲ-ꓢꓴ ꓣꓳ ꓠꓯꓸꓼ ꓗꓪ ꓗꓶ ꓔ ꓡꓯ꓿ ꓬꓰ-ꓢꓴ ꓣꓳ ꓠꓯꓸꓼ ꓗꓪ ꓗꓶ ꓔ ꓕꓯ ꓠꓽ ꓮꓽ ꓙꓵ ꓢꓲ ꓡꓲ ꓟ ꓟꓶˍ ꓥꓳ꓾ ꓗꓹ ꓛꓲ ꓓꓴ ꓟꓶˍ ꓥꓳ꓾ ꓣꓳ ꓧꓪꓸ ꓡꓰ ꓓꓴ ꓥꓳ꓾ ꓣꓳ ꓶꓼ ꓙꓳ ꓫꓱꓹ ꓙꓳ ꓓꓴ ꓥꓳ꓿ ꓬꓰ-ꓢꓴ ꓠꓽ ꓮꓸ ꓫꓵ ꓐꓯ ꓓꓳꓹ ꓟꓴ ꓟꓴ ꓖꓪ ꓖꓪ ꓡꓰ ꓮ ꓡꓲ ꓐꓯ ꓬꓰ-ꓢꓴ ꓠꓽ ꓢꓲ ꓒꓽ ꓬꓰ-ꓢꓴ ꓠꓬ ꓥꓪ ꓒꓵꓽ ꓓꓽ ꓟ ꓥꓳ ꓐꓯ ꓓꓴ ꓟ ꓥ꓿ ꓢꓲ ꓒꓽ ꓬꓰ-ꓢꓴ ꓠꓬ ꓥꓪ ꓒꓵꓽ ꓶ ꓓꓽ ꓟ ꓥꓳ ꓐꓱ ꓡꓯ꓿ ꓬꓰ-ꓢꓴ ꓙꓲ-ꓢꓴ ꓟꓶ ꓢꓴ ꓠꓽ ꓒꓵꓽ ꓶ ꓓꓽ ꓟ ꓟꓶ ꓔ ꓢꓴ ꓥꓳ꓿ ꓥꓳ ꓡꓰ ꓣꓳ ꓡꓲ ꓢꓴ ꓣꓳ ꓣꓳ ꓫꓸ ꓪ ꓥꓪ ꓣꓳ ꓐꓯ ꓐꓯ ꓪ ꓟꓲ ꓕꓲ ꓢꓶ ꓪ ꓦ ꓟ ꓡꓰ ꓠꓯ ꓥ ꓪ ꓟꓲ ꓐꓯ ꓠꓴ ꓟ ꓠꓽ ꓪ ꓟ ꓣꓳ ꓠꓯꓸ ꓗꓪ ꓣꓳ ꓣꓳ ꓦꓬ ꓙꓳ ꓡ ꓕꓯ ꓠꓽ ꓞꓶ ꓒꓳꓹ ꓟ ꓠꓬꓹ ꓡ ꓕꓯ ꓠꓽ ꓜ ꓗꓹ ꓗꓪ ꓜ ꓐꓲ ꓡꓶꓽ ꓡꓰ ꓥꓳ ꓟ ꓥ꓿ ꓞꓳ ꓟꓳꓻ ꓡꓰ ꓐꓱ ꓓꓯ ꓮ ꓕꓯ ꓬꓰ-ꓢꓴ ꓙꓲ-ꓢꓴ ꓠꓽ ꓬꓳ-ꓦ ꓕꓲ ꓒꓳꓹ ꓗꓪ ꓟ ꓞꓶ ꓒꓳꓹ ꓪ ꓟꓲ ꓥ ꓫꓵ꓿ ꓪꓴꓸ ꓠꓲ ꓬꓰ-ꓢꓴ ꓣꓳ ꓠꓯꓸ ꓗꓪ ꓗꓷ ꓦ ꓥ꓾ ꓬꓰ-ꓢꓴ ꓣꓳ ꓠꓯꓸ ꓗꓪ ꓗꓷ ꓦ꓿ ꓖꓳ ꓕꓯ ꓠꓽ ꓣꓳ ꓧꓪ ꓡꓰ ꓟ ꓟꓶ ꓥꓳ ꓐꓯ ꓠꓲꓹ ꓫꓵ꓿ ꓖꓳ ꓠꓬꓲ ꓕꓲ ꓗꓪ ꓪꓴ-ꓢ ꓠꓲ ꓐꓯ ꓠꓴ ꓟ ꓠꓬꓲ ꓥꓪ ꓬꓲ ꓫꓵꓼ ꓬꓰ ꓥꓳ ꓙꓳ꓿ ꓟꓵꓽ ꓗꓪ ꓠꓲꓹ ꓫꓵꓼ ꓗꓷ ꓡ ꓝꓲ ꓐꓯ ꓬꓲ ꓚꓱꓹ ꓫꓬꓹ ꓖꓶ ꓥꓳ꓾ ꓬꓲ ꓚꓱꓹ ꓕꓲ ꓚꓱꓹ ꓫꓬꓹ ꓓꓴ ꓥ ꓙꓳ꓿ ꓬꓲ ꓘꓪ ꓚꓱꓹ ꓚꓳ ꓖꓪ ꓐꓱ ꓫꓬ ꓠꓯ ꓪꓴ-ꓢ ꓠꓽ ꓕꓱ ꓠꓬꓲ ꓙꓲˍ ꓟ ꓟꓶ ꓟꓵꓽ ꓟ ꓠꓬ ꓮ ꓡꓲ ꓟ ꓐꓯ ꓣꓳ ꓞꓳ ꓤ ꓬꓲ ꓔꓯ ꓟꓽ ꓢꓷꓸ ꓢꓴ ꓟꓽ ꓙꓲ ꓢꓴ ꓞꓳ ꓤ ꓔꓯ ꓐꓱ ꓫꓵ꓿ ꓪꓴꓸ ꓗꓪ ꓬꓲ ꓘꓪ ꓚꓱꓹ ꓚꓳ ꓪꓴꓽ ꓢꓲ ꓠꓬꓲ ꓬꓲ ꓘꓪ ꓚꓱꓹ ꓟ ꓕꓯ ꓥ ꓟꓲ ꓟꓽ ꓫꓱ ꓡꓰ ꓠ ꓬꓲ ꓘꓪ ꓚꓱꓹ ꓗꓪ ꓟ ꓬꓲ ꓙꓬ ꓓꓳ ꓪ ꓠ ꓐꓱ ꓪꓴ-ꓢ ꓠꓲ ꓖꓳ ꓡꓱ ꓫꓬꓹ ꓪꓴꓽ ꓓꓴ ꓥ ꓙꓳ꓿ ꓟꓵꓽ ꓛꓱꓹ ꓗꓪ ꓟꓵꓽ ꓛꓱꓹ ꓟ ꓠꓽ ꓬꓲ ꓡꓽ ꓬꓲ ꓗ ꓡ ꓠꓬꓹ ꓢꓴ ꓞꓳ ꓤ ꓔꓯ ꓐꓯˍ ꓠꓯ ꓬꓲ ꓗꓳꓸ ꓬꓲ ꓡꓽ ꓓꓴ ꓠꓬꓹ ꓢꓴ ꓕꓲ ꓜꓴ ꓟ ꓔꓯ ꓬꓲ ꓗꓪ ꓟꓸ ꓟꓲ ꓝꓲ ꓟ ꓪꓴꓸ ꓡꓰ ꓐꓯ ꓦ ꓟ ꓟꓽ ꓥ꓿ ꓘꓶꓽ ꓛꓲ ꓳ ꓐꓯ ꓦ ꓥ ꓳ ꓜꓴ ꓟ ꓥ ꓟꓲ ꓠ ꓠꓹ ꓡ ꓥꓳ ꓙꓳ꓿ ꓬꓲ ꓚꓱꓹ ꓓꓽ ꓟ ꓬꓲ ꓙꓬ ꓡꓳ ꓓꓽ ꓟ ꓬꓲ ꓝꓸ ꓥꓳ ꓐꓯ꓿ ꓦ-ꓡꓱ-ꓡꓴ-ꓬ꓿ ꓮ ꓘꓶ ꓫꓸ ꓟꓳ꓿ ꓮ ꓟꓯꓼ ꓐꓯ ꓢꓴ ꓔꓯ ꓪꓴ-ꓢ ꓪꓰ ꓥꓳ ꓙꓱ ꓖꓶ ꓝꓲ꓿ ꓪꓴ-ꓢ ꓐꓯ ꓗꓷ ꓮ ꓘꓶ ꓒꓵꓽ ꓡꓳ꓿ ꓖꓳ ꓡꓱ ꓠꓬꓲ ꓪꓴ-ꓢ ꓬꓲ ꓫꓵꓼ ꓬꓲ ꓫꓵꓼ ꓬꓰ ꓖꓶ ꓥꓳ ꓙꓳ꓿ ꓫꓸ ꓠꓯ ꓠꓴ ꓪꓽ ꓔꓯ ꓮꓸ ꓫꓵ ꓣꓳ ꓡ ꓡꓰ ꓟꓽ ꓢꓷ꓾ ꓥ ꓠꓴ ꓡꓯꓸ ꓫꓵ ꓣꓳ ꓡ ꓡꓰ ꓟꓽ ꓢꓷ꓿ ꓔꓲ ꓦꓬꓼ ꓙꓳ ꓠꓲ ꓘꓴ ꓡ ꓢꓲ ꓠꓲ ꓜꓽ ꓖꓴ ꓜꓽ ꓡ ꓥꓳ ꓠꓲ ꓙꓽ ꓟꓶ ꓦ꓿ ꓖꓴ ꓡ ꓟꓽ ꓖꓴ ꓡ ꓢꓲ ꓠꓲ ꓟꓽ ꓢꓷ꓾ ꓙꓲ ꓠꓲ ꓗꓪ ꓙꓳ ꓡꓳꓸ ꓠꓬꓹ ꓥꓳ꓿ ꓕꓲ ꓣꓳ ꓟ ꓜꓽ ꓓꓰꓽ ꓒ ꓐꓴ ꓙꓽ ꓟꓶ ꓡꓰ ꓟꓽ ꓢꓷ꓿ ꓜꓽ ꓖꓶ ꓓꓰꓽ ꓫꓵꓽ ꓖꓶ ꓟꓽ ꓥ꓿ ꓠꓴ ꓪꓽ ꓠꓲ ꓟꓽ ꓖꓴ ꓜꓽ ꓡ ꓖꓴ ꓗꓪ ꓙꓲ ꓮꓽ ꓘꓶꓸ ꓪꓴꓽ ꓠꓬꓹ ꓓ ꓖꓴ꓿ ꓣꓳ ꓔꓯ ꓜꓽ ꓚ ꓢꓴ ꓟꓽ ꓐꓯ ꓖꓴ ꓟꓽ ꓓ ꓖꓴ ꓠꓬ ꓮ ꓡꓲ ꓦꓬꓼ ꓖꓶ ꓠꓲ ꓜꓽ ꓓꓰꓽ ꓗ ꓮꓸ ꓫꓵ ꓠꓴ ꓪꓽ ꓫꓵ ꓥ ꓦꓲ ꓢꓴ ꓟ ꓪ ꓠꓲ ꓪꓴꓸ ꓠꓬꓲ ꓔꓬ ꓟꓽ ꓚ ꓡ ꓢꓲ ꓠꓲ ꓖꓳ ꓗꓪ ꓠꓽ ꓫꓵ ꓐꓯ ꓖꓴ ꓟꓽ ꓓ ꓙ ꓦ ꓔ ꓟ꓿ ꓪꓴ-ꓢ ꓠꓲ ꓬꓰ ꓠꓴ ꓟ ꓥꓳ ꓫꓵ ꓪꓴ-ꓢ ꓠꓲ ꓕꓱ ꓡꓱ ꓞꓳ ꓤ ꓟꓲ ꓠꓯ ꓞꓳ ꓤ ꓬꓲꓻ ꓬꓲꓻ ꓡ ꓡ ꓬꓰ ꓗꓪ ꓢ ꓠꓹ ꓟ ꓐꓱ ꓶ ꓞꓳ ꓤ ꓔꓯ ꓪꓴ-ꓢ ꓠꓲ ꓙꓽ ꓖꓶ ꓪꓴꓽ ꓫꓵ꓿ ꓮꓽ ꓘꓶꓸ ꓒꓵꓽ ꓣꓳ ꓕꓲ ꓙꓲꓹ ꓤ ꓢꓯꓸ ꓔꓬ ꓠꓴ ꓮꓽ ꓘꓶꓸ ꓒꓵꓽ ꓐꓯ ꓖꓴ ꓟꓽ ꓓꓳ ꓟꓽ ꓥ꓿ ꓪꓴ-ꓢ ꓣꓱꓽ ꓛꓰ ꓮꓽ ꓘꓶꓸ ꓛꓲ ꓪꓴꓽ ꓓꓵꓽ ꓙ ꓠꓬꓲ ꓡꓯ ꓧꓪꓸ ꓛꓲ ꓡꓯ꓿ ꓧꓶꓸ ꓕꓯ ꓬꓲ ꓟꓶ ꓠꓬꓹ ꓥꓳ ꓐꓯ ꓶ ꓠꓬꓲꓸ ꓟꓬ ꓙꓳ ꓠꓲꓹ ꓧꓪꓸ ꓛꓲ ꓐꓯ ꓠꓲꓹ ꓫꓵ꓿ ꓧꓶꓸ ꓕꓯ ꓟꓽ ꓓꓵꓽ ꓙ ꓛꓲ ꓥ ꓟꓲ ꓥ ꓟꓽ ꓖꓳ ꓙꓳ ꓓꓵꓽ ꓙ ꓛꓲ ꓝꓲ ꓐꓯ ꓠꓲꓹ ꓫꓵ꓿ ꓖꓳ ꓠꓬꓲ ꓪꓴ-ꓢ ꓠꓲ ꓬꓲ ꓫꓵꓼ ꓬꓰ ꓥꓳ ꓐꓯ ꓟ ꓠꓽ ꓠꓲ ꓝꓮꓲ ꓕꓲ ꓧꓪ ꓟꓸ ꓟꓲ ꓝꓲꓸ ꓕꓲ ꓝꓲꓸ ꓮ ꓡꓲ ꓔꓳꓹ ꓙ ꓦ ꓐꓯ ꓕꓯ ꓠꓬꓲ ꓘꓳ ꓡꓱ ꓕꓳ ꓕꓳ ꓶ 5 ꓕꓱ ꓟ 17 ꓝꓲꓸ ꓗꓪ ꓮ ꓡꓲ ꓐꓯ ꓐꓯ ꓠꓬ ꓖꓳ ꓡꓱ ꓠꓬꓲ ꓮꓽ ꓟ ꓥ ꓟꓲ ꓙꓲ-ꓢꓴ ꓠꓯꓸꓼ ꓗꓪ ꓔꓬ ꓐꓷˍ ꓠꓬ ꓬꓲ ꓫꓵꓼ ꓚꓰꓼ ꓔ ꓟ ꓥ ꓡꓳ꓿ ꓬꓲ ꓐꓲ ꓠꓬ ꓗꓳꓸ ꓗꓷ ꓢꓲ ꓬꓲ ꓫꓵꓼ ꓒꓬꓱꓼ ꓡꓳ꓿ ꓦ-ꓡꓱ-ꓡꓴ-ꓬ꓿ ꓢꓲ ꓒꓽ ꓠꓯꓸꓼ ꓗꓪ ꓔꓬ ꓕꓯ ꓠꓬ ꓬꓰ-ꓢꓴ ꓠꓯꓸꓼ ꓗꓪ ꓔꓬ ꓠꓬ ꓬꓲ ꓫꓵꓼ ꓚꓰꓼ ꓔ ꓟ ꓥꓳ ꓙꓳ꓿ ꓬꓲ ꓫꓵꓼ ꓚꓰꓼ ꓔ ꓟ ꓥꓳ꓿ ꓬꓰ-ꓢꓴ ꓙꓲ-ꓢꓴ ꓗꓪ ꓐꓰ ꓣꓳ ꓔꓯ ꓬꓲ ꓫꓵꓼ ꓒꓬꓱꓼ ꓡ ꓝꓲꓳ꓿ ꓖꓳ ꓟ ꓠꓬ ꓪꓴ-ꓢ ꓠꓲ ꓬꓲ ꓫꓵꓼ ꓠꓴ ꓪꓽ ꓔꓯ ꓬꓰ ꓖꓶˍ ꓥꓳ ꓐꓯˍ ꓟ ꓕꓲ ꓠꓬꓲ ꓡꓰ ꓕꓲ ꓠꓬꓲ ꓖꓳ ꓡꓱ ꓥ ꓟꓲ ꓣꓳ ꓡ ꓞꓳ ꓡꓵ ꓟ ꓔꓲ ꓠꓲ ꓖꓪꓽ ꓠꓬꓹ ꓥꓳ ꓐꓯ ꓠꓽ ꓠꓲ ꓬꓲ ꓫꓵꓼ ꓑꓶꓸ ꓡꓰ ꓟꓽ ꓠ꓿ ꓐꓯ ꓞꓲꓼ ꓬꓲ ꓘꓴꓻ ꓠꓽ ꓬꓲ ꓫꓵꓼ ꓟ ꓖꓪꓽ ꓬꓲ ꓔꓯ ꓢ ꓬꓲ ꓐꓲꓽ ꓟ ꓖꓪꓽ ꓓꓽ ꓙꓬ ꓬꓲ ꓘꓴꓻ ꓟ ꓕꓽ ꓖꓪꓽ ꓗꓹ ꓬꓲ ꓡꓳ ꓩ ꓮꓸ ꓫꓵ ꓐꓯ ꓓꓴ ꓬꓲ ꓐꓲꓽ ꓟ ꓠꓲ ꓑꓲꓸ ꓦ ꓓꓴ ꓖꓪꓽ ꓟꓽ ꓛꓳ ꓡꓯ꓿ ꓬꓲ ꓐꓲꓽ ꓬꓯꓼ ꓣꓳ ꓟ ꓠꓲ ꓬꓲ ꓘꓴꓻ ꓖꓪꓽ ꓬꓲ ꓫꓵꓼ ꓟ ꓬꓲ ꓔꓯ ꓢ ꓖꓪꓽ ꓓꓴ ꓮꓸ ꓫꓵ ꓐꓯ ꓓꓴ ꓢꓳ ꓟꓲ ꓙꓬ ꓡꓳꓸ ꓐꓲ ꓓꓴ ꓡꓳꓸ ꓐꓲ ꓓꓴ ꓖꓳ ꓡꓱ ꓥ ꓟꓲ ꓐꓯ ꓠꓲꓹ ꓫꓵˍ ꓟ ꓠꓲ ꓣꓳ ꓧꓪꓽ ꓠꓲꓹ ꓡꓶꓽ ꓟ ꓠꓲ ꓬꓲ ꓘꓴꓻ ꓗꓷ ꓥ ꓢꓲ ꓠꓲ ꓬꓰ-ꓢꓴ ꓙꓲ-ꓢꓴ ꓔꓯ ꓬꓲ ꓕꓯꓽ ꓢꓯꓼ ꓡꓰ ꓪꓽ ꓟ ꓟꓽ ꓥ ꓢꓲ ꓟ ꓬꓰ-ꓢꓴ ꓙꓲ-ꓢꓴ ꓔꓯ ꓠꓬ ꓠꓯꓸꓼ ꓗꓪ ꓗꓷ ꓔ ꓢꓲ ꓕꓯꓽ ꓢꓲ ꓗꓪ ꓠꓽ ꓬꓰ-ꓢꓴ ꓗꓪ ꓐꓰ ꓡꓻˍ ꓟ ꓠꓬꓲ ꓟꓳꓻ ꓓꓴ ꓢꓴ ꓔꓯ ꓣꓳ ꓖꓶ ꓠꓽ ꓔ ꓥ꓿ ꓖꓳ ꓟ ꓠꓽ ꓠꓲ ꓬꓲ ꓫꓵꓼ ꓚꓰꓼ ꓔ ꓢꓴ ꓖꓳ ꓕꓲ ꓧꓳꓽ ꓟ ꓥꓳ꓿ ꓬꓲ ꓫꓵꓼ ꓚꓰꓼ ꓔ ꓟ ꓖꓳ ꓕꓲ ꓧꓳꓽ ꓕꓲ ꓠꓬꓲ ꓡꓰ ꓕꓲ ꓠꓬꓲ ꓚꓰꓼ ꓠꓽ ꓔ ꓠꓲ ꓚꓰꓼ ꓟꓽ ꓚꓬ ꓙꓽ ꓟꓶ ꓠꓴ ꓪꓽ ꓙꓽ ꓟꓶ ꓕꓲ ꓠꓬꓲ ꓡꓰ ꓕꓲ ꓠꓬꓲ ꓕꓲ ꓙꓲ ꓡꓰ ꓕꓲ ꓙꓲ ꓬꓲ ꓫꓵꓼ ꓬꓲ ꓫꓵꓼ ꓖꓳ ꓠꓽ ꓚꓰꓼ ꓠꓽ ꓔ ꓪꓴꓽ ꓫꓵ꓿ ꓓꓵꓽ ꓙˍ ꓟ ꓬꓲ ꓫꓵꓼ꓾ ꓫꓸ ꓕꓱˍ ꓠꓴ ꓟ ꓬꓲ ꓫꓵꓼ꓾ ꓡꓳꓸ ꓟꓳˍ ꓠꓴ ꓟ ꓬꓲ ꓫꓵꓼ꓾ ꓢꓴ ꓔꓯ ꓕꓽ ꓡꓯꓽ ꓘꓳ ꓗꓳꓸ ꓔ ꓟ ꓬꓲ ꓫꓵꓼ ꓬꓲ ꓫꓵꓼ ꓬꓰ ꓠꓽ ꓔ꓿ ꓧꓶꓸ ꓔꓯ ꓣꓳ ꓟꓽ ꓕꓽ ꓜꓳꓽ ꓢꓴ ꓔꓯ ꓕꓽ ꓜꓳꓽ ꓠ ꓬꓰ ꓠꓽ ꓔ꓿ ꓣꓳ ꓠꓲꓹ ꓟ ꓟꓽ ꓓ ꓠꓲꓹ ꓟ ꓥꓳ꓿ ꓞꓳ ꓤ ꓢꓯꓼ ꓟꓬ ꓟꓶꓽ ꓝꓲˍ ꓟ ꓖꓶ ꓠꓲꓹ ꓟ ꓥꓳ ꓡꓰ꓿ ꓝꓴꓲ ꓖꓶ ꓠꓲꓹ ꓟ ꓟ ꓠꓲ ꓒꓬꓱꓼ ꓡ ꓝꓲˍ ꓘꓴꓽ ꓐꓯ ꓠꓴ ꓖꓶ ꓠꓲꓹ ꓟ ꓟ ꓠꓲ ꓝꓲ ꓡ ꓡ ꓖꓬ ꓟ ꓟ ꓥ꓿ ꓠꓲꓹ ꓟ ꓟ ꓢꓲ ꓠꓬꓲ ꓢꓶꓽ ꓟ ꓢꓲ ꓡꓯꓼ ꓒꓯꓹ ꓟ ꓢꓲ ꓛꓳ ꓒꓯꓹ ꓟ ꓪꓽ ꓘꓳ ꓢꓲ ꓖꓰ ꓟ ꓝꓴꓲ ꓒꓬꓱꓼ ꓡ ꓥꓳ꓿ ꓖꓳ ꓡꓱ ꓠꓬꓲ ꓡꓯꓼ ꓒꓯꓹ ꓖꓶ ꓫꓵꓻ ꓢꓲ ꓡꓯꓼ ꓗꓸ ꓮꓽ ꓙꓵ ꓫꓵꓻ ꓢꓲ ꓐꓱ ꓫꓬ ꓬꓰ-ꓢꓴ ꓠꓯꓸꓼ ꓗꓪ ꓔꓬ ꓢꓲ ꓠꓴ ꓪꓽ ꓧꓪꓽ ꓡꓯꓼ ꓗꓸ ꓮꓽ ꓙꓵ ꓫꓵꓻ ꓢꓲ ꓬꓰ-ꓢꓴ ꓠꓯꓸꓼ ꓗꓪ ꓠꓴꓽ ꓞꓹ ꓬꓳ-ꓦ ꓕꓳ ꓶ 15 ꓕꓱ ꓟ ꓥ꓿ ꓬꓰ-ꓢꓴ ꓛꓱꓼ ꓡꓰ ꓚ ꓥꓳ ꓐꓯˍ ꓟ ꓥ꓿ ꓠꓴ ꓪꓽ ꓠꓬ ꓬꓲ ꓡꓯꓼ ꓗꓸ ꓥ꓿ ꓬꓲ ꓡꓯꓼ ꓗꓸ ꓠꓽ ꓬꓲ ꓢꓶꓽ ꓓꓰꓽ ꓓꓴ ꓥ꓿ ꓬꓲ ꓚ ꓠꓽ ꓠꓲ ꓬꓲꓻ ꓙꓬ ꓦ ꓪꓴꓽ ꓢꓴ ꓥ꓿ ꓥꓳ ꓡꓰ ꓬꓲ ꓪꓽ ꓫꓵꓽ ꓢꓷꓸ ꓓꓯ ꓕꓲ ꓬꓲ ꓪꓽ ꓘꓶꓸ ꓙꓱꓽ ꓗꓴ ꓓ ꓙꓬ ꓟ ꓥ꓿ ꓬꓲ ꓡ ꓛꓳ ꓟꓴꓽ ꓞꓹ ꓗꓳ ꓬꓲ ꓓꓴ ꓟ ꓪꓴꓸ ꓡꓰ ꓙꓱꓽ ꓢꓴ ꓠꓬꓹ ꓢꓶ ꓥ꓿ ꓪꓴꓸ ꓟ ꓫꓵꓽ ꓢꓲ ꓠꓲ ꓡ ꓛꓳ ꓐꓯ ꓐꓯ ꓔ ꓟꓴꓽ ꓞꓹ ꓞꓹ ꓝꓲ ꓐꓱ ꓫꓬ ꓠꓯ ꓡꓲ ꓢꓴ ꓐꓯ ꓘꓶ ꓘꓶꓸ ꓠꓯꓸ ꓡ ꓠꓬ ꓘꓶꓸ ꓠꓯꓸ ꓪꓴꓽ ꓫꓵꓽ ꓐꓯ ꓘꓶ ꓙꓱꓽ ꓘꓶꓽ ꓙꓳˍ ꓠꓲ ꓬꓲ ꓡ ꓛꓳ ꓟꓴꓽ ꓞꓹ ꓗꓳ ꓬꓲ ꓓꓴ ꓟ ꓛꓬꓼ ꓠꓲ ꓫꓵꓻ ꓢꓴ ꓟ ꓮ ꓡꓲ ꓮ ꓡꓲ ꓘꓶꓸ ꓐꓯ ꓗꓴ ꓔ꓿ ꓪꓴꓸ ꓡꓰ ꓠꓲ ꓣꓳ ꓙꓱꓽ ꓫꓵꓽ ꓬꓲ ꓢꓶꓽ ꓢꓲ ꓓꓱꓼ ꓢꓴ ꓔꓯ ꓠꓲꓹ ꓟ ꓢ ꓡꓰ ꓝꓴ ꓫꓵꓽ ꓬꓲ ꓢꓶꓽ ꓓꓱꓼ ꓢꓴ ꓔꓯ ꓗꓹ ꓛꓲ ꓝꓲ ꓫꓵꓽ ꓬꓲ ꓢꓶꓽ ꓓꓱꓼ꓾ ꓢꓴ ꓔꓯ ꓢꓯꓼ ꓟꓬ ꓝꓸ ꓟꓶ ꓝꓲ ꓓꓴ ꓐꓯ ꓘꓶꓽ ꓚ ꓖꓶ ꓐ ꓡꓳ ꓫꓵꓽ ꓬꓲ ꓢꓶꓽ ꓓꓱꓼ꓿ ꓣꓳ ꓧꓪꓸ ꓛꓲ ꓡꓯ꓾ ꓣꓳ ꓠꓬ ꓡꓯꓼ ꓗꓸ ꓥꓳ꓿ ꓬꓰ-ꓢꓴ ꓙꓲ-ꓢꓴ ꓠꓬ ꓬꓲ ꓚ ꓥꓳ꓿ ꓬꓲ ꓚ ꓗꓪ ꓠꓴꓽ ꓞꓹ꓾ ꓬꓰ-ꓢꓴ ꓠꓯꓸꓼ ꓗꓪ ꓠꓴꓽ ꓞꓹ ꓕꓯ ꓠꓽ ꓬꓲ ꓫꓵꓼ ꓒꓬꓱꓼ ꓡ ꓟ ꓑꓶꓸ ꓓꓴ ꓓꓱꓼˍ ꓟ ꓬꓲ ꓢꓶꓽ ꓥ ꓟꓲ ꓬꓲ ꓫꓵꓼ ꓓꓱꓼˍ ꓥꓳ꓿ ꓬꓲ ꓐꓯ ꓟꓽ ꓥ ꓥꓳ꓿ ꓬꓲ ꓐꓯ ꓠꓽ ꓧꓪꓽ ꓜꓽ ꓟꓽ ꓥ꓾ ꓠꓬꓹ ꓜꓽ꓿ ꓬꓲ ꓪꓴꓸ ꓟ ꓠꓽ ꓞꓳ ꓤ ꓜꓽ ꓓꓴ ꓒꓴ ꓧꓪ ꓓꓴ ꓥ ꓪ꓿ ꓪꓴꓸ ꓟ ꓑꓶꓸ ꓓꓴ ꓠꓬꓲ ꓬꓰ-ꓢꓴ ꓙꓲ-ꓢꓴ ꓠꓯꓸꓼ ꓗꓪ ꓔꓬ ꓓꓴ ꓬꓰ ꓡꓯ ꓐꓯ ꓠꓲꓹ ꓫꓵˍ꓿ ꓮ ꓟꓶ ꓕꓲ ꓝꓲꓸ ꓠꓽ ꓠꓲ ꓒꓲ-ꓡꓲ-ꓒꓲ ꓕꓳ ꓶ 2 ꓕꓱ 4 ꓝꓲ 5 ꓝꓲ꓿ ꓠꓴ ꓪꓽ ꓟ ꓥ ꓟꓲ ꓚꓲ ꓛꓬ ꓐꓱ ꓶˍ ꓡꓰ ꓕ ꓓꓵꓽ ꓙꓽ꓾ ꓢꓴ ꓐꓱ ꓶˍ ꓟꓲ ꓓꓵꓽ ꓙꓽ ꓠꓯꓹ ꓡꓳ꓿ ꓙꓲ-ꓢꓴ ꓬꓰ-ꓢꓴ ꓙꓽ ꓠꓲꓹ ꓕꓱ ꓟ ꓠꓬ ꓠꓴ ꓪꓽ ꓠꓯꓸꓼ ꓗꓪ ꓟꓲ ꓓꓯꓹ ꓝꓲ꓿ ꓕꓱ ꓗꓪ ꓫꓬꓼ ꓫꓬꓼ ꓡꓰ ꓐꓯ ꓓꓳ ꓟ ꓥ꓿ ꓠꓴ ꓪꓽ ꓐꓱ ꓶˍ ꓡꓰ ꓕ ꓓꓵꓽ ꓙꓽ ꓙꓳ꓾ ꓢꓴ ꓐꓱ ꓶ ꓓꓵꓽ ꓙꓽ ꓙꓳ꓿ ꓮ ꓠꓲ ꓠꓲ ꓞꓳ ꓟꓳꓽ ꓠꓲ ꓞꓳ ꓟꓳꓽ ꓠꓲ ꓚ ꓟꓲꓽ ꓕꓲ ꓟ ꓙꓳˍ ꓥ꓿ ꓤ ꓫꓱꓹ ꓢꓷꓸ ꓠꓲꓹ ꓫꓵˍ ꓠꓬ ꓒꓵꓽ ꓧꓪ ꓖꓴˍ ꓖꓰ ꓙꓳ꓾ ꓒꓵꓽ ꓧꓪ ꓖꓴˍ ꓢꓷꓸ ꓡ ꓥꓳ꓿ ꓤ ꓟꓶ ꓤ ꓫꓱꓹ ꓢꓷꓸ ꓠꓲꓹ ꓫꓵˍ ꓠꓬ ꓪꓳꓽ ꓒꓬꓽ ꓧꓪ ꓖꓴˍ ꓢꓷꓸ ꓡ ꓥꓳ꓿ ꓤ ꓟꓶ ꓤ ꓪꓳꓽ ꓒꓬꓽ ꓧꓪ ꓥꓪ ꓟ ꓥ꓿ ꓢꓲ ꓠꓬꓲ ꓤ ꓧꓪ ꓠꓲ ꓟꓵꓽ ꓛꓱꓽ ꓛꓱꓽ ꓗꓲꓸ ꓗꓳ ꓤ ꓧꓪ ꓠꓲ ꓬꓳ ꓖꓶ ꓟꓽ ꓓꓰ ꓢꓲ ꓠꓲ ꓗꓲꓸ ꓗꓳ ꓐꓯˍ ꓥ꓿ ꓬꓳ ꓟꓽ ꓙꓲ ꓠꓽ ꓕꓲ ꓟ ꓐꓯ ꓦꓬꓼ ꓟꓴ ꓐꓯ ꓢꓲ ꓙꓳˍ ꓥ꓿ ꓤ ꓟꓶ ꓤ ꓖꓳ ꓡꓰ ꓧꓪ ꓪꓳ ꓫꓵꓽ ꓤ ꓠꓽ ꓠꓲ ꓒꓵꓽ ꓧꓪ ꓖꓴˍ ꓬꓲ ꓫꓱꓹ ꓟ ꓖꓪ ꓢꓷꓸ ꓡ ꓥꓳ ꓙꓳ꓿ ꓫꓱꓹ ꓙꓲˍ ꓟꓽ ꓙꓲˍ ꓤ ꓟꓶ ꓤ ꓠꓲ ꓪꓳꓽ ꓒꓬꓽ ꓧꓪ ꓖꓪ ꓢꓷꓸ ꓡ ꓥꓳ ꓐꓯ꓿ ꓪꓴꓸ ꓡꓰ ꓚꓬꓴ ꓓꓯ ꓥ ꓟꓽ ꓥ ꓟꓽ ꓢꓷꓸ ꓟꓽ ꓥ ꓥ ꓖꓶ ꓠꓲ ꓬꓲ ꓪꓽ ꓚꓬꓴ ꓫꓵꓽ ꓐꓯ ꓘꓶꓽ ꓢꓷꓸ ꓐꓯ ꓗꓹ ꓔ ꓕꓲ ꓘꓶꓽ ꓟ ꓠꓽ ꓠꓲ ꓦꓯ ꓠꓴ ꓪꓽ ꓠ ꓠꓹ ꓥꓳꓽ ꓡ ꓠꓲ ꓟꓸ ꓒꓳꓹ ꓟ ꓐꓯˍ ꓟ ꓐꓯ ꓢꓲ ꓠꓲ ꓤ ꓟꓶ ꓤ ꓕꓲ ꓜꓴ ꓟ ꓗꓲꓸ ꓗꓳ ꓧꓪ ꓬꓰ ꓔ ꓐꓯ ꓦꓬꓼ ꓟꓴ ꓧꓪ ꓬꓰ ꓔ ꓔꓶ ꓔꓶ ꓮ ꓡꓲ ꓟ ꓟꓳꓻ ꓖꓶ ꓠꓲ ꓔꓶ ꓔꓶ ꓧꓪ ꓡꓰ ꓟ ꓐꓯ ꓠꓴ ꓦꓯꓸ ꓑꓸ ꓠꓽ ꓖꓪ ꓕꓲ ꓣꓱ ꓓꓽ ꓟ ꓟꓳꓻ ꓐꓴ ꓙꓳ꓿ ꓪ ꓓꓽ ꓠꓽ ꓥ ꓔꓯ ꓐꓯ ꓢꓲ ꓬꓲ ꓬꓰ ꓗꓪ ꓐꓰ ꓠꓲ ꓑꓲꓸ ꓬꓰ ꓣꓳ ꓙꓳ꓿ ꓬꓲ ꓫꓱꓹ ꓠꓽ ꓒ ꓙꓬ ꓟ ꓥ ꓟꓽ ꓙꓬ ꓒ ꓙꓬ ꓠꓯ ꓫꓸ ꓔꓳ ꓫꓸ ꓒꓯꓼ ꓪꓴꓸ ꓡꓰ ꓬꓲ ꓬꓰ ꓗꓪ ꓑꓲꓸ ꓬꓰ ꓟ ꓧꓪ ꓔꓯ ꓬꓲ ꓢꓲ ꓢ ꓪ ꓡꓰ ꓚꓸ ꓔ ꓫꓵ ꓒꓴ ꓧꓪ ꓡꓰ ꓒꓴ ꓟ ꓪꓳ ꓟ ꓥ꓿ ꓪꓴꓸ ꓡꓰ ꓠꓴ ꓒꓴ ꓟ ꓟ ꓪꓳ ꓔꓯ ꓠꓴ ꓠꓽ ꓞꓳ ꓛꓲ ꓞꓳ ꓖꓳ ꓒꓴ ꓡꓰ ꓧꓪ ꓪꓳ ꓟꓽ ꓘꓴ ꓫꓵ ꓐꓯ ꓗ ꓠꓬ ꓬꓲ ꓠꓲ ꓬꓲ ꓙꓰ ꓦ ꓠꓴ ꓬꓲ ꓟꓽ ꓢꓷꓸ ꓢꓷ꓿ ꓪꓴꓸ ꓡꓰ ꓠꓲ ꓞꓳ ꓤ ꓐꓯ ꓠꓴ ꓟ ꓠꓽ ꓠꓲ ꓟ ꓥ꓿ ꓫꓱꓹ ꓕꓲ ꓟ ꓘꓶꓸ ꓣꓳ ꓚ ꓫꓱꓹ ꓕꓲ ꓟ ꓣꓳ ꓠꓲ ꓬꓲ ꓙꓰ ꓦ ꓠꓴ ꓟ ꓣꓳ ꓢꓷꓸ ꓠꓽ ꓔ꓿ ꓖꓳ ꓡꓱ ꓠꓬꓲ ꓬꓰ-ꓢꓴ ꓙꓲ-ꓢꓴ ꓐꓰ ꓣꓳ ꓠꓴꓽ ꓞꓹ ꓟ ꓡꓯꓼ ꓗꓸ ꓕꓱ ꓟ ꓠꓴꓽ ꓞꓹ ꓐꓯ ꓠꓴ ꓶ ꓐꓯ ꓜꓲꓼ ꓟ ꓥ꓿ ꓠꓴꓽ ꓞꓹ ꓥ ꓐꓯ ꓠꓴ ꓶ ꓐꓯ ꓜꓲꓼ ꓣꓳ ꓡꓳꓸ ꓥꓪ ꓙꓱ ꓠꓴꓽ ꓞꓹ ꓥ ꓐꓯ ꓠꓴ ꓮꓽ ꓘꓶꓸ ꓐꓯ ꓜꓲꓼ ꓠꓴꓽ ꓞꓹ ꓥ ꓐꓯ ꓟ ꓣꓳ ꓙꓬ ꓟꓵ ꓥꓳ ꓥꓳ ꓫꓵ ꓙꓬ ꓟꓵ ꓥꓳ ꓙꓳ ꓬꓲ ꓡꓯꓼ ꓗꓸ ꓠꓴꓽ ꓞꓹ ꓟ ꓔꓯ ꓐꓱ ꓫꓵ꓿ ꓪꓴꓸ ꓡꓰ ꓠꓲ ꓬꓰ-ꓢꓴ ꓠꓯꓸꓼ ꓗꓪ ꓠꓴꓽ ꓞꓹ ꓟ ꓡꓯꓼ ꓗꓸ ꓥ ꓕꓯ ꓠꓬ ꓙꓲˍ ꓟ ꓬꓲ ꓢꓶꓽ ꓓꓱꓼ ꓢꓲ ꓠꓬꓲ ꓬꓰ-ꓢꓴ ꓙꓲ-ꓢꓴ ꓠꓯꓸꓼ ꓗꓪ ꓙꓳˍ ꓟ ꓙꓽ ꓠꓲꓹ ꓕꓱ ꓟ ꓠꓴ ꓠꓯꓸꓼ ꓗꓷ ꓙꓳ ꓝꓲ꓿ ꓬꓰ-ꓢꓴ ꓙꓽ ꓠꓲꓹ ꓠꓬ ꓮ ꓠꓬ ꓪꓴꓽ ꓕꓱ ꓗꓪ ꓢꓲꓽ ꓙꓬ ꓥ ꓐꓯ ꓢꓴ ꓖꓶ ꓙꓳˍ ꓟ ꓥ꓿ ꓪꓴꓸ ꓡꓰ ꓥ ꓟꓲ ꓟꓸ ꓟꓲ ꓠꓯꓸ ꓠꓯꓸ ꓐꓯ ꓘꓶ ꓕꓱ ꓟ ꓠꓽ ꓠꓲ ꓙꓽ ꓥ ꓐꓯ ꓠꓴ ꓟ ꓠꓽ ꓟꓽ ꓓ ꓪꓴꓽ ꓡꓳ ꓬꓰˍ ꓟ ꓐꓯ ꓘꓶ ꓥꓳ꓿ ꓙꓽ ꓡꓳꓹ ꓬꓰ ꓫꓵꓽ ꓙꓽ ꓠꓲꓹ ꓕꓱ ꓟ ꓓꓵꓽ ꓡ ꓕꓯ ꓠꓴ ꓜꓻ ꓡꓰ ꓜꓽ ꓟꓽ ꓟꓲ ꓪꓴꓸ ꓟ ꓔꓯ ꓙꓳ ꓙꓳ ꓙꓽ ꓟꓶ ꓠꓬ ꓢꓲ ꓠꓲ ꓥꓳ ꓡꓯ ꓟ ꓥ꓿ ꓮ ꓠꓲꓹ ꓪꓴꓽ ꓠꓬꓲ ꓔꓯ ꓟꓴꓽ ꓖꓪ ꓖꓪ ꓙꓽ ꓠꓲꓹ ꓐꓯ ꓢꓲ ꓟꓴꓽ ꓖꓪ ꓖꓪ ꓔꓯ ꓟ ꓥ꓿ ꓙꓽ ꓠꓲꓹ ꓕꓱ ꓟ ꓠꓽ ꓠꓲ ꓬꓰ-ꓢꓴ ꓙꓲ-ꓢꓴ ꓠꓽ ꓣꓳ ꓔꓯ ꓒ ꓐꓲ ꓐꓲ ꓙꓳˍ ꓟ ꓑꓶꓸ ꓓꓴ ꓬꓲ ꓢꓰꓽ ꓟꓬ ꓖꓶ ꓐ ꓡꓳ ꓫꓵꓽ꓿ ꓖꓳ ꓠꓬꓲ ꓣꓳ ꓥ ꓟꓲ ꓬꓰ-ꓢꓴ ꓠꓯꓸꓼ ꓗꓪ ꓙꓳˍ ꓟ ꓙꓽ ꓠꓲꓹ ꓕꓱ ꓟ ꓣꓳ ꓠꓯꓸꓼ ꓗꓪ ꓙꓳˍ ꓢꓲ ꓬꓰ-ꓢꓴ ꓔꓯ ꓢꓲꓽ ꓙꓬˍ ꓟ꓾ ꓬꓰ-ꓢꓴ ꓔꓯ ꓥꓳ ꓡꓳꓸˍ ꓟ꓾ ꓬꓰ-ꓢꓴ ꓔꓯ ꓙꓵꓽˍ ꓟ꓾ ꓬꓰ-ꓢꓴ ꓠꓯꓸꓼ ꓗꓪ ꓔꓬ ꓕꓶꓻ ꓡꓰˍ ꓟ ꓣꓳ ꓬꓲ ꓔꓯ ꓠꓽ ꓮꓽ ꓘꓶꓸ ꓒꓵꓽˍ ꓡꓳ꓿ ꓪꓴ-ꓢ ꓣꓱꓽ ꓛꓰ ꓥꓳ꓿ ꓕꓱ ꓟ ꓠꓽ ꓬꓰ-ꓢꓴ ꓙꓲ-ꓢꓴ ꓗꓪ ꓐꓰ ꓟꓶˍ ꓟ ꓥ ꓪ꓿ ꓖꓳ ꓡꓱ ꓠꓬꓲ ꓠꓬꓲꓸ ꓠꓬꓲ ꓕꓱ ꓗꓪ ꓣꓳ ꓢꓯꓸ ꓔꓬ ꓟ ꓣꓳ ꓡꓱ ꓔꓬ ꓟ ꓠꓬꓲꓸ ꓠꓬꓲ ꓐꓯ ꓘꓶ ꓕꓱ ꓕꓲ ꓘꓶ ꓠꓽ ꓠꓲ ꓓꓵꓽ ꓙ ꓡꓯꓼ ꓟꓽ ꓛꓵˍ ꓟ ꓪꓴ-ꓢ ꓟꓲ ꓓꓳꓽ ꓐꓯ ꓠꓲꓹ ꓫꓵˍ꓿ ꓪꓴ-ꓢ ꓠꓲ ꓚꓰꓼ ꓓꓳ ꓡ ꓠꓴ ꓟ ꓥ ꓕꓱ ꓕꓲ ꓧꓪꓹ ꓥ ꓟꓳꓻ ꓓꓳ ꓜꓶꓽ ꓚꓳˍ ꓕꓯ ꓥ ꓪꓴ-ꓢ ꓠꓲ ꓙꓽ ꓜꓲꓼ ꓝꓲ ꓫꓵꓽ ꓕꓲ ꓟ ꓙꓳˍ꓿ ꓟꓳꓻ ꓓꓳ ꓟ ꓠꓽ ꓐꓶꓽ ꓦꓬꓼ ꓓꓳ ꓡꓰ ꓓꓳ ꓟ ꓥ꓿ ꓐꓶꓽ ꓦꓬꓼ ꓡꓰ ꓥꓳ ꓟ ꓓꓳ ꓗꓪ ꓠꓹ ꓠꓬꓲ ꓕꓽ ꓠꓽ ꓖꓳ ꓕꓲ ꓚꓱꓹ ꓡꓰ ꓒ ꓐꓲ ꓠꓬꓲ ꓕꓲ ꓚꓱꓹ ꓡꓰ ꓒ ꓐꓲ ꓣꓳ ꓗꓸ ꓠꓯꓸ ꓢꓲ ꓡꓰ ꓖꓼ ꓚꓳ ꓟꓶ ꓕꓯ ꓡꓰ ꓕꓯ ꓠꓬꓲ ꓝꓮꓲ ꓠꓬꓲ ꓠꓬꓲ ꓙꓱ ꓦꓲ ꓟ ꓙꓱ ꓚꓳ ꓠꓴ ꓬꓲ ꓥꓳ ꓟ ꓤꓰ ꓢꓲ ꓐꓴ ꓥ꓿ ꓧꓪ ꓞꓶ ꓕꓲ ꓠꓬꓲ ꓕꓲ ꓒꓴ ꓟ ꓪꓴ-ꓢ ꓠꓲ ꓡꓰ ꓟꓽ ꓓꓳ ꓠꓬꓲ ꓝꓲ ꓐꓯ ꓠꓽ ꓠꓲ ꓞꓳ ꓜꓳꓽ ꓕꓲ ꓠꓬꓲ ꓕꓲ ꓠꓬꓲ ꓛꓴ ꓖꓽ ꓗꓷ ꓠꓴ ꓟ ꓕꓲ ꓟꓲ ꓡ ꓠꓯ ꓡꓱꓸ ꓡꓱꓸ ꓗꓪ ꓪꓴꓸ ꓡꓰ ꓓꓰ ꓙꓳˍ ꓢꓲ ꓠꓴ ꓟ ꓠꓲ ꓪꓴ-ꓢ ꓬꓰˍ ꓟ ꓟꓲꓽ ꓕꓱ ꓟ ꓓꓵꓽ ꓙ ꓡꓯꓼ ꓟꓽ ꓛꓲ ꓗꓪ ꓛꓲ ꓥ ꓪ꓿ ꓪꓴꓸ ꓡꓰ ꓠꓬꓲ ꓥ ꓕꓲ ꓜꓶꓻ ꓔꓯ ꓪꓴ-ꓢ ꓠꓲ ꓙꓲˍ ꓟ ꓟꓬꓱꓽ ꓕꓱ ꓟꓬ ꓬꓰ ꓖꓶ ꓡ ꓟ ꓥ꓿ ꓥꓪ ꓪ ꓜꓲ ꓢꓯꓼ ꓕꓵꓼ ꓠꓽ ꓔ ꓐꓷ ꓥ ꓕꓱ ꓡꓱ ꓢꓳ ꓣꓴ ꓟ꓿ ꓪꓴꓸ ꓠꓬꓲ ꓣꓳ ꓠꓽ ꓟꓳꓻˍ ꓟ ꓗꓪ ꓐꓰ ꓢꓷꓸ ꓠꓲꓹ ꓢꓳ ꓠꓽ ꓔ꓾ ꓑ ꓙꓽˍ ꓟ ꓗꓪ ꓐꓰ ꓢꓷꓸ ꓠꓲꓹ ꓢꓳ ꓠꓽ ꓔ꓾ ꓔꓳꓹ ꓜꓳꓽˍ ꓟ ꓗꓪ ꓐꓰ ꓣꓳ ꓢꓷꓸ ꓠꓲꓹ ꓣꓳ ꓠꓽ ꓔ ꓥ꓿ ꓖꓳ ꓕꓽ ꓢꓲ ꓣꓳ ꓦ ꓦꓲ ꓕꓱ ꓟ ꓫꓬꓹ ꓜꓶꓻ ꓐ ꓡꓳ ꓫꓵꓽ ꓥ꓿ ꓣꓳ ꓦ ꓦꓲ ꓟ ꓡꓰ ꓗꓪ ꓫꓬꓹ ꓐꓯ ꓡꓳ ꓓꓰ ꓑꓸ ꓕꓯꓽ ꓢꓲ ꓗꓪ ꓫꓬꓹ꓾ ꓬꓰ-ꓢꓴ ꓙꓲ-ꓢꓴ ꓠꓯꓸꓼ ꓗꓪ ꓫꓬꓹ꓾ ꓕꓳ ꓥꓳ ꓓꓱꓼ ꓡ꓾ ꓟꓲ ꓙꓬ ꓙꓲꓽ ꓡ꓾ ꓮ ꓡꓲ ꓗꓷ ꓡꓰˍ ꓟꓲ ꓟꓽ ꓓꓵ ꓡꓰ ꓕꓶꓻ ꓞꓹ ꓟ ꓦꓲ ꓒꓬꓱꓼ ꓡ ꓥꓳ꓿ ꓪꓴ-ꓢ ꓬꓲ ꓬꓰˍ ꓟ ꓓꓵꓽ ꓙꓽ ꓡꓯꓼ ꓟꓽ ꓛꓵˍ ꓟ ꓪꓴ-ꓢ ꓟꓲ ꓓꓳꓽ ꓕꓱ ꓟ ꓔꓯ ꓣꓳ ꓛꓲ ꓔꓴ ꓓꓴ ꓬꓰ ꓡꓯ ꓐꓯ ꓢꓲ ꓠꓲ ꓠꓬꓲꓸ ꓠꓬꓲ ꓟꓳꓼ ꓡꓳ ꓟꓸ ꓟꓲ ꓮꓽ ꓘꓶꓸ ꓟꓶ ꓫꓵꓻ ꓣꓳ ꓟ ꓥ꓿ ꓪꓴꓸ ꓡꓰ ꓥ ꓟꓲ ꓕꓲ ꓗꓪ ꓛꓲ ꓚ ꓓꓴ ꓥꓳ ꓥ ꓡꓰ ꓗꓷ ꓚꓲ ꓬꓰ ꓗꓷ ꓓꓳ ꓡ ꓪ꓿ ꓪꓴꓸ ꓡꓰ ꓟꓲ ꓮ ꓔꓯ ꓫꓱꓸ ꓤ ꓙ ꓡꓯ꓿ ꓮꓽ ꓙꓵ ꓢꓴ ꓔꓯ ꓪꓴ-ꓢ ꓣꓳ ꓙꓱꓽ ꓗꓷ ꓝꓲ꓿